ꓮꓽ ꓙꓵ ꓢꓴ ꓧꓪ ꓧꓪ ꓣꓳ ꓠꓬꓲ ꓟꓲ ꓮꓽ ꓘꓶꓸ ꓙꓲˍ ꓟ ꓠꓯꓼ ꓝꓲꓸ ꓗꓪ ꓘꓳ ꓣꓴ ꓟꓶˍ ꓡꓳ꓿ ꓮꓽ ꓙꓵ ꓢꓴ ꓧꓪ ꓧꓪ ꓙꓳ ꓓꓳ ꓜꓴ ꓟ ꓬꓲ ꓢꓯꓼ ꓟꓽ ꓓꓳ ꓡꓰ ꓡꓰ ꓥ ꓧꓪ ꓧꓪ ꓖꓶ ꓡꓱ ꓠꓬꓲ ꓘꓶꓸ ꓗꓹ ꓛꓲ ꓓꓴ ꓙꓳˍ ꓡꓳ ꓥ꓿ ꓠꓬꓲ ꓟꓲ ꓠꓯꓼ ꓝꓲꓸ ꓗꓪ ꓣꓳ ꓢꓳ ꓙ ꓡꓯꓽ ꓘꓳ ꓠꓲꓹ ꓫꓵˍ ꓟ ꓠꓬ ꓠꓲꓽ ꓢ-ꓓꓯ ꓫꓱꓹ ꓐꓯ ꓢꓲ ꓢꓳ ꓙ ꓡꓯꓽ ꓘꓳ ꓠꓲꓹ ꓫꓵˍ꓿ ꓢꓲꓽ ꓫꓬ ꓕꓳ ꓗꓪ ꓐꓯ ꓕꓯ ꓠꓲꓽ ꓢ-ꓓꓯ ꓫꓱꓹ ꓔꓯ ꓟꓶ ꓐꓯ ꓖꓶ ꓐꓯ ꓖꓴ ꓟꓽ ꓓ꓾ ꓢꓳ ꓖꓴ ꓢꓳ ꓖꓴ ꓟꓽ ꓓ꓿ ꓖꓳ ꓡꓱˍ ꓟꓲ ꓢ ꓘꓶꓽ ꓛꓲ ꓤ ꓠꓲꓽ ꓪ ꓔꓲ ꓢ-ꓓꓯ ꓬꓲ ꓫꓱꓹ ꓮ ꓡꓲ ꓡꓰ ꓗꓹ ꓐꓷˍ ꓐꓯˍ ꓟ ꓔꓯ ꓟꓳꓸ ꓠꓲꓽ ꓢ ꓘꓶꓽ ꓛꓲ ꓤ ꓣꓳ ꓢꓳ ꓙ ꓡꓯꓽ ꓘꓳ ꓠꓲꓹ ꓫꓵˍ ꓥ ꓥ꓿ ꓢꓲꓽ ꓫꓬ ꓕꓳ ꓗꓪ ꓠꓲꓽ ꓢ-ꓓꓯ ꓔꓯ ꓟꓳꓸ ꓬꓲ ꓟꓲ ꓠꓬ ꓐꓯ ꓖꓴ ꓟꓽ ꓓ ꓟꓲ ꓓ꓿ ꓖꓳ ꓡꓱˍ ꓟꓲ ꓙꓵꓹ ꓫꓵꓽ ꓟꓲ ꓕꓲ ꓟ ꓖꓶ ꓧꓳ ꓟꓽ ꓟꓳˍ꓿ ꓣꓳ ꓡꓲ ꓢꓴ ꓐꓴ ꓖꓶ ꓢꓲꓽ ꓫꓬ ꓕꓳ ꓗꓪ ꓮꓽ ꓘꓶꓸ ꓟꓽ ꓐꓯ ꓚꓬꓹ ꓟ ꓠꓬꓲꓽ ꓟꓲ ꓙꓳˍ ꓟ ꓕꓲ ꓠꓬ ꓬꓴ-ꓓ ꓐꓯ ꓠꓴ ꓟ ꓖꓶ ꓮꓽ ꓘꓶꓸ ꓟꓲ ꓠꓲꓹ ꓟꓽ ꓫꓵˍ ꓐꓷˍ꓿ ꓝꓲˍ ꓟꓽ ꓥ ꓚ ꓟꓲꓽ ꓫꓵꓽ ꓙꓳˍ ꓐꓯˍ ꓟ ꓪꓴꓸ ꓐꓴ ꓔꓴ ꓬꓴ-ꓓ ꓮꓽ ꓘꓶꓸ ꓟꓽ ꓟꓲ꓿ ꓝꓮꓲ ꓕꓲ ꓫꓵꓽ ꓟꓽ ꓟꓲ ꓠꓽ ꓡꓰ ꓕꓲ ꓟꓬ ꓠꓴ ꓢꓷꓸ ꓖꓳ-ꓡꓲ-ꓬ ꓐꓯˍ ꓟ ꓖꓶ ꓮꓽ ꓘꓶꓸ ꓟꓽ ꓟꓲ ꓚꓰꓼ ꓐꓷˍ ꓥ꓿ ꓮꓸ ꓫꓵ ꓐꓴ ꓓꓴ ꓕꓱ ꓟ ꓟꓲ ꓓꓽ ꓙꓲ ꓖꓴ ꓙꓳˍ ꓟꓽ ꓙꓳˍ ꓣꓳ ꓖꓶ ꓚꓬꓹ ꓟꓶˍ ꓥ꓿ ꓖꓳ ꓟ ꓐꓴ ꓓꓴ ꓟꓲ ꓟꓽ ꓙꓳ ꓫꓵꓽ ꓣꓳ ꓡꓯꓸ ꓮꓽ ꓘꓶꓸ ꓟꓽ ꓟꓲ ꓚꓰꓼ ꓕꓱ ꓡꓱ ꓗꓹ ꓥꓳ꓿ ꓖꓳ ꓡꓱ ꓠꓬꓲ ꓢꓲꓽ ꓫꓬ ꓕꓳ ꓗꓪ ꓡꓳꓸ ꓠꓬꓲ ꓕꓲ ꓠꓬ ꓠꓲꓽ ꓪ ꓔꓲ ꓟꓲ ꓥ ꓟꓲ ꓕꓲ ꓘꓶꓽ ꓥ ꓟꓲ ꓙꓲˍ ꓫꓵꓽ ꓟꓽ ꓙꓳ ꓐꓷˍ꓿ ꓕꓱ ꓗꓪ ꓡꓳꓸ ꓠꓬꓲ ꓕꓲ ꓠꓬ ꓠꓲꓽ ꓪ ꓔꓲ ꓠꓬ ꓔꓳꓹ ꓒ ꓥ ꓙꓳ꓿ ꓮ ꓟ ꓟꓲ ꓠꓲ ꓫꓵˍ ꓥ ꓟꓽ ꓥ꓿ ꓔꓳꓹ ꓒ ꓥ ꓠꓬ ꓟꓸ ꓒꓬꓽ ꓢꓴ ꓗꓶꓸˍ ꓟ ꓬꓲ ꓐꓹ ꓐ ꓛꓬꓼ ꓤ ꓢꓴ ꓧꓶꓽ ꓚꓱꓹ ꓓꓶꓽ ꓤ ꓢꓴ ꓥ꓾ ꓮꓽ ꓠꓲꓹ ꓟ ꓩꓴˍ ꓙꓳ꓾ ꓡꓴꓽ ꓢꓲꓽ ꓓꓽ ꓟ ꓙꓳ꓾ ꓠꓯ ꓞꓲꓽˍ ꓟ ꓬꓲ ꓢꓲ ꓒꓽ ꓙꓳ꓾ ꓞꓳ ꓤ ꓢꓰꓼ ꓢꓴ ꓥꓳ ꓙꓳ꓾ ꓠꓲꓽ ꓪ ꓔꓲꓸˍ ꓙꓳ꓾ ꓥꓶˍ ꓟ ꓖꓳ ꓕꓲ ꓣꓳˍ ꓙꓳ꓾ ꓝꓴꓲ ꓓꓽ ꓟ ꓬꓰ ꓢꓴˍ ꓙꓳ꓾ ꓫꓵꓻ ꓓꓴꓽ ꓬꓲ ꓝꓲ ꓓꓴˍ ꓙꓳ꓾ ꓙꓵꓽ ꓗ ꓟꓽ ꓙꓳ ꓢꓴˍ ꓙꓳ꓾ ꓟꓽ ꓠ ꓡꓳꓸˍ ꓟ ꓜꓽ ꓥꓳ ꓙꓳ꓿ ꓔꓱꓹ ꓫꓬꓼ ꓟ ꓟꓲ ꓠꓲꓹ ꓫꓵˍ ꓥ꓿ ꓠꓲꓽ ꓪ ꓔꓲꓸ ꓐꓯ ꓕꓯ ꓬꓲ ꓟꓬꓱ ꓐꓯ ꓕꓲ ꓖꓼ ꓣꓳ ꓖꓶ ꓡꓰ ꓗꓷ ꓠꓽ ꓠꓽ ꓠꓲ ꓟꓽ ꓫꓵˍ꓿ ꓖꓳ ꓡꓱ ꓠꓬꓲ ꓥꓪ ꓟꓲ ꓟꓽ ꓘꓶꓽ ꓕꓲ ꓓꓵꓽ ꓙꓽ ꓕꓱ ꓙꓽ ꓮ ꓐꓶ ꓠꓲꓽ ꓪ ꓔꓲꓸ ꓟꓸ ꓟꓲꓽ ꓚꓬꓴ ꓠꓬꓲ ꓙꓱ ꓙꓱ ꓕꓲ ꓩꓴ ꓚ ꓓꓴ ꓥ ꓢꓶ ꓕꓲ ꓧꓪꓹ ꓓꓰ ꓓꓵꓽ ꓙꓽ ꓪ꓿ ꓠꓲꓽ ꓪ ꓔꓲꓸ ꓟꓸ ꓟꓲꓽ ꓥꓳ ꓙꓱ ꓙꓱ ꓕꓲ ꓪꓽ ꓓꓽ ꓪꓴꓸ ꓩꓴ ꓓꓴ ꓥ ꓢꓶ ꓓꓵꓽ ꓙꓽ ꓙꓳ꓿ ꓖꓳ ꓡꓱ ꓥ ꓟꓲ ꓠꓲꓽ ꓪ ꓔꓲꓸ ꓔꓯ ꓮ ꓡꓲ ꓗꓽ ꓔ ꓠꓹ ꓟ ꓧꓪꓸ ꓛꓲ ꓠꓹ ꓟ ꓐꓴ ꓓꓴ ꓣꓳ ꓕꓲ ꓑꓳꓹ ꓠꓲ ꓮ ꓡꓲ ꓐꓯ ꓖꓪ ꓙꓱ ꓡꓯꓽ ꓘꓳ ꓪ ꓓꓴ ꓕꓲ ꓑꓳꓹ ꓗꓪ ꓐꓰ ꓕꓱ ꓡꓱ ꓢꓳ ꓓꓴ ꓬꓰ ꓫꓵꓽ ꓥ ꓪ ꓥ꓿ ꓠꓬꓲꓸ ꓟꓲ ꓣꓳ ꓠꓬ ꓕꓱ ꓡꓱ ꓫꓱꓹ ꓓꓻ ꓟ ꓣꓴ ꓓꓻ ꓟ ꓢꓲ ꓣꓳ ꓖꓶ ꓟꓳꓻ ꓓꓻ ꓟ ꓢꓲ ꓠꓲ ꓕꓱ ꓟ ꓬꓲ ꓑꓰꓹ ꓥꓳ꓾ ꓖꓳ ꓟ ꓣꓳ ꓦ ꓥꓳ ꓣꓳ ꓕꓱ ꓡꓱ ꓐꓯˍ ꓟ ꓥ꓿ ꓕꓱ ꓟ ꓐꓯ ꓞꓶꓽ ꓕꓲ ꓘꓱꓹ ꓥꓳ꓾ ꓖꓳ ꓟ ꓜꓻ ꓕꓲ ꓗꓶꓸ ꓥꓳ ꓕꓱ ꓡꓱ ꓐꓯˍ꓿ ꓖꓳ ꓡꓱ ꓟꓲ ꓢꓲꓽ ꓫꓬ ꓕꓳ ꓗꓪ ꓡꓳꓸ ꓠꓬꓲ ꓕꓯ ꓠꓬ ꓣꓳ ꓟꓬ ꓢꓶꓽ ꓗꓪ ꓐꓰ ꓟꓽ ꓟꓳꓻ ꓫꓵꓽ ꓖꓶ ꓮꓽ ꓟꓬꓹ ꓙꓳˍ ꓐꓷˍ꓿ ꓙꓲˍ ꓟ ꓦ ꓙꓳ꓾ ꓥꓶˍ ꓟ ꓦ ꓙꓳ ꓖꓶ ꓕꓱ ꓡꓱ ꓮꓽ ꓘꓶꓸ ꓙꓳ ꓐꓷˍ꓿ ꓖꓳ ꓡꓱ ꓠꓬꓲ ꓦ ꓥ ꓕ ꓑꓳꓸ ꓔꓯ ꓕꓽ ꓙꓵꓻ ꓐꓯˍ ꓟ ꓖꓶ ꓢꓲꓽ ꓫꓬ ꓕꓳ ꓶ 1 ꓬꓳ-ꓦ ꓕꓳ 4 ꓕꓱ ꓗꓪˍ ꓟꓲ ꓕꓱ ꓡꓱ ꓐꓯ ꓔ ꓟ ꓐꓯ ꓘꓶ ꓥ ꓟꓲ ꓙꓳˍ ꓥ꓿ ꓖꓳ ꓟ ꓑꓶꓸ ꓓꓴ ꓠꓲꓽ ꓪ ꓔꓲ ꓠꓬ ꓣꓳ ꓢꓯꓼ ꓐꓽˍ ꓟ ꓔꓯ ꓬꓲ ꓢꓷꓸˍ ꓥ ꓐꓯˍ꓿ ꓖꓳ ꓡꓱ ꓟꓲ ꓣꓳ ꓠꓯꓸꓼ ꓗꓪ ꓡꓰ ꓓꓵꓽ ꓙˍ ꓟ ꓠꓬꓲ ꓬꓲ ꓟꓽ ꓢꓷꓸ ꓙꓳ꓿ ꓓꓵꓽ ꓙ ꓚꓰ ꓬꓲ ꓮ ꓡꓲ ꓐꓯ ꓟꓯ-ꓟꓳ-ꓣꓲ ꓢꓲ-ꓔꓲ ꓕꓱ ꓟ ꓟꓽ ꓥ꓿ ꓬꓲ ꓣꓳ ꓠꓯꓸꓼ ꓗꓪ ꓙꓳˍ ꓟ ꓟꓯ-ꓟꓳ-ꓣꓲ ꓕꓱ ꓟ ꓠꓬ ꓠꓲꓽ ꓪ ꓔꓲ ꓖꓶ ꓟꓽ ꓢꓷꓸ ꓙꓳ꓿ ꓖꓳ ꓡꓱ ꓟꓲ ꓣꓳ ꓬꓰ ꓓꓳ ꓡ ꓟ ꓣꓳ ꓠꓲꓹ ꓫꓵˍ ꓟ ꓬꓲ ꓫꓱꓹ ꓠꓽ ꓠꓬꓲ ꓬꓲ ꓢꓷꓸˍ ꓥ ꓐꓰ ꓟꓸ ꓟꓲ ꓗꓪ ꓒꓶꓻ ꓢꓴ ꓕꓱ ꓡꓱ ꓐꓯˍ꓿ ꓖꓳ ꓡꓱ ꓠꓬꓲ ꓠꓲꓽ ꓪ ꓔꓲ ꓠꓬ ꓣꓳ ꓢꓯꓼ ꓐꓽˍ ꓟ ꓔꓯ ꓢꓷꓸˍ꓿ ꓕꓱ ꓟ ꓔꓯ ꓓꓵꓽ ꓙ ꓛꓲ ꓡ ꓠꓹ ꓟ ꓐꓱ ꓶ ꓚꓬꓹ ꓟꓲ ꓢꓯꓼ ꓐꓽˍ ꓟ ꓔꓯ ꓞꓳ ꓤ ꓢꓷꓸ ꓐꓷˍ ꓙꓳ꓿ ꓚꓬꓹ ꓟꓲ ꓢꓯꓼ ꓐꓽˍ ꓟ ꓔꓯ ꓥ꓿ ꓚꓬꓹ ꓟꓲ ꓟꓳꓻ ꓠꓬꓲ ꓢꓴˍ ꓟꓬ ꓙꓳˍ꓿ ꓡꓳ ꓒꓱ ꓔꓬ ꓪꓴꓽ ꓡꓳ ꓢꓲ ꓟꓳꓻ ꓠꓬꓲ ꓟꓽ ꓟꓳꓻ ꓠꓬꓲ ꓟꓽ ꓢꓷꓸ ꓥ꓿ ꓚꓬꓹ ꓟꓲ ꓕꓱ ꓟ ꓮ ꓡꓲ ꓫꓵꓽ ꓕꓲ ꓑꓳꓸ ꓢꓯꓼ ꓐꓽˍ ꓟ ꓡ ꓞꓳ ꓢꓷꓸ ꓐꓷˍ ꓙꓳ꓿ ꓖꓳ ꓟ ꓐꓳ ꓓꓴ ꓚꓬꓹ ꓟꓲ ꓕꓱ ꓫꓵꓽ ꓠꓬ ꓮ ꓬꓹ ꓩꓴ ꓮꓽ ꓘꓶꓸ ꓠꓵ ꓐꓷˍ ꓙꓳ ꓥ꓿ ꓮ ꓬꓹ ꓩꓴ ꓮ ꓬꓹ ꓩꓴ ꓮꓽ ꓘꓶꓸ ꓠꓵ ꓕꓯ ꓠꓬ ꓮ ꓕꓱ ꓟ ꓔꓯ ꓮ ꓡꓲ ꓢꓲ ꓬꓰ ꓓꓴ ꓥ ꓢꓲ ꓟ ꓢꓪꓸ ꓒ ꓕꓲ ꓢꓪꓸ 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 ꓠꓬꓲ ꓕꓯ ꓠꓬ ꓮ ꓡꓲ ꓕꓲ ꓟ ꓢꓪꓸ ꓟꓶ ꓪ ꓐꓯ ꓕꓯ ꓠꓬ ꓕꓱ ꓟꓸ ꓒ ꓐꓯ ꓟꓽ ꓢꓷꓸ꓿ ꓟꓸ ꓒ ꓕꓱ ꓮ ꓡꓲ ꓐꓯ ꓣꓳ ꓡꓲ ꓢꓴ ꓥꓪ ꓮ ꓡꓲ ꓐꓯ ꓓꓳ ꓟꓽ ꓢꓷꓸ ꓪ꓿ ꓳ ꓓꓲ ꓐꓯ ꓮ ꓡꓯ ꓠꓬ ꓮ ꓬꓹ ꓩꓴ ꓕꓲ ꓘꓶꓸ ꓕꓲ ꓘꓶꓸ ꓘꓴꓻ ꓫꓬ ꓚꓬꓹ ꓟꓲ ꓕꓱ ꓟ ꓠꓬ ꓟꓽ ꓓ ꓪ ꓕꓱ ꓟ ꓠꓬ ꓣꓴ ꓠ ꓓ ꓥ ꓢꓰꓼ ꓠ ꓓ ꓥ ꓐꓯ ꓢꓲ ꓠꓲ ꓟꓸ ꓒ ꓟ ꓥ ꓳ ꓓꓲ ꓟ ꓢꓶꓽ ꓟ ꓬꓲ ꓘꓱꓻ ꓕꓲ ꓟ ꓚꓴꓸ ꓕꓲ ꓟ ꓚꓴꓸ ꓤ ꓮ ꓬꓹ ꓩꓴ ꓟ ꓕꓲ ꓩꓴ ꓕꓲ ꓩꓴ ꓕꓲ ꓩꓴ ꓕꓱ ꓡꓱ ꓬꓲ ꓝꓮꓲ ꓓꓽ ꓟ ꓕꓱ ꓡꓱ ꓗꓷ ꓓ ꓥ ꓙꓳ꓿ ꓮ ꓡꓯ ꓚꓬꓹ ꓟꓲ ꓞꓳ ꓬꓲ ꓪꓴꓽ ꓡ ꓕꓽ ꓠꓬ ꓳ ꓔꓱꓹ ꓠꓬ ꓮ ꓬꓹ ꓩꓴ ꓙꓳ ꓒꓴ ꓡꓲ ꓓꓳ ꓙꓳ꓿ ꓠꓴ ꓠꓲ ꓕꓲ ꓢꓶꓽ ꓣꓴ ꓥꓪ ꓠꓲ ꓕꓲ ꓢꓶꓽ ꓙꓴ ꓣꓴ ꓗꓽ ꓔ ꓠꓴ ꓟ ꓕꓲ ꓗꓷ ꓓꓽ ꓠꓽ ꓦ ꓐꓹ ꓠꓽ ꓳ ꓕꓲ ꓘꓳ ꓜꓴꓽ ꓪ ꓞꓳ ꓟ ꓠꓲ ꓞꓹ ꓔꓶ ꓔ ꓕꓲ ꓟ ꓗꓷ ꓟꓽ ꓩꓴ ꓗꓷ ꓡꓳ ꓙꓳ꓿ ꓕꓲ ꓪꓽ ꓙꓴ ꓞꓳ ꓤ ꓟ ꓥ ꓚꓬ ꓚꓬ ꓐꓯ ꓠꓲ ꓙꓴ ꓕꓲ ꓡꓰ ꓕꓲ ꓠꓲ ꓓꓵꓽ ꓠꓳ ꓣꓳ ꓡꓯ ꓟ ꓮ ꓬꓹ ꓩꓴ ꓟ ꓕꓲ ꓡꓰ ꓣꓳ ꓗꓷ ꓠꓬ ꓣꓳ ꓡꓯꓼ ꓑꓵꓹ ꓟ ꓗꓷ ꓪꓴꓽ ꓡ ꓟ ꓥ꓿ ꓡꓯꓼ ꓑꓵꓹ ꓪꓴꓽ ꓡ ꓠꓯ ꓔꓱꓹ ꓠꓲꓹ ꓟ ꓫꓵ ꓙꓳ ꓮ ꓬꓹ ꓩꓴ ꓠꓲ ꓣꓳ ꓠꓲ ꓬꓲ ꓡꓳꓼ ꓡꓳ ꓢꓲ ꓡꓯ ꓞꓳ ꓡꓰ ꓣꓳ ꓕꓲ ꓗꓷ ꓐꓯ꓿ ꓚꓬꓹ ꓟꓲ ꓕꓱ ꓟ ꓠꓬ ꓢꓯꓼ ꓐꓽˍ ꓟ ꓮꓸ ꓫꓵ ꓥ ꓐꓯˍ ꓟ ꓞꓳ ꓤ ꓢꓷꓸ ꓠꓬꓲ ꓞꓳ ꓤ ꓕꓱ ꓡꓱ ꓡ ꓔꓲ ꓐ ꓡ ꓮꓸ ꓫꓵ ꓥ ꓟꓲ ꓙꓳˍ ꓥ꓿ ꓖꓳ ꓡꓱ ꓠꓬꓲ ꓠꓲꓽ ꓪ ꓔꓲ ꓔꓯ ꓟꓳꓸ ꓣꓳ ꓬꓲ ꓪꓴꓸ ꓕꓲ ꓘꓶꓽ ꓢꓳ ꓙ ꓡꓯꓽ ꓘꓳ ꓠꓲꓹ ꓫꓵˍ ꓟ ꓠꓬꓲ ꓠꓲꓽ ꓪ ꓔꓲ ꓠꓬ ꓧꓪ ꓚꓳˍ ꓟ ꓫꓱꓹ ꓙꓳˍ ꓐꓷ꓿ ꓧꓪ ꓚꓳˍ ꓟ ꓟꓲ ꓠꓯ ꓗꓪ ꓧꓪ ꓚꓬꓴˍ ꓟ ꓟꓬꓹ ꓫꓵꓽ ꓙꓳˍ꓿ ꓙꓲ ꓖꓴ ꓔꓯ ꓟꓳꓸ ꓧꓪ ꓚꓬꓴ ꓫꓵꓽ꓾ ꓙꓲ ꓖꓴ ꓟꓽ ꓙꓳ ꓔꓯ ꓧꓪ ꓚꓬꓴ ꓫꓵꓽ꓾ ꓥ ꓠꓬ ꓢꓳ ꓚꓱꓽ ꓔꓯ ꓟꓳꓸ ꓧꓳꓸ ꓫꓵꓽ ꓕꓱ ꓡꓱ ꓙꓳˍ꓿ ꓖꓳ ꓡꓱ ꓥ ꓟꓲ ꓠꓲꓽ ꓪ ꓔꓲ ꓠꓬ ꓬꓲ ꓠꓬ ꓮ ꓡꓲ ꓐꓯ ꓚꓳ ꓙꓰ ꓚꓳ ꓡ ꓬꓲ ꓢꓲ ꓠꓲ ꓧꓪ ꓚꓬꓴ ꓔꓬ ꓟ ꓕꓲ ꓫꓵꓽ ꓙꓳˍ ꓐꓷ ꓥ꓿ ꓬꓳ-ꓐꓲ ꯊꓳ ꓗꓪ ꓡꓳꓸ ꓠꓬꓲ ꓡꓯ꓿ 1 ꓕꓱ 6 ꓝꓲꓸ ꓐꓰ 7 ꓝꓲꓸ ꓕꓱ ꓡꓱ ꓐꓯˍ꓿ ꓕꓲ ꓠꓬꓲ ꓙꓳˍ ꓠꓬ ꓪꓴ-ꓢ ꓤ ꓐꓴ ꓬꓲ ꓧꓳꓽ ꓧꓪꓽ ꓟꓲꓽ ꓙꓬ ꓗꓪ ꓡꓻˍ ꓕꓯ ꓢ-ꓓꓯˍ ꓟꓲ ꓬꓲ ꓪꓽ ꓔꓯ ꓛꓳꓽ ꓡ ꓡꓳ꓿ ꓬꓲ ꓧꓳꓽ ꓧꓪꓽ ꓪꓴ-ꓢ ꓡꓰ ꓢ-ꓓꓯ ꓔꓯ ꓠꓴ ꓮ ꓡꓲ ꓗꓪ ꓐꓰ ꓡꓻˍ ꓡ ꓐꓯˍ ꓕꓯ ꓢ-ꓓꓯ ꓡꓰ ꓥꓪ ꓠꓬ ꓟꓲ ꓠꓯ ꓔꓯ ꓚꓳ ꓖꓳ ꓡꓰ ꓢꓲ ꓕꓱ ꓗꓪ ꓛꓲ ꓡꓻˍ ꓟ ꓥꓳ ꓐꓯˍ ꓡꓳ꓿ ꓟꓲ ꓠꓯ ꓔꓯ ꓚꓳ ꓔꓬ ꓙꓳ꓿ ꓟꓲ ꓠꓯ ꓔꓯ ꓚꓳ ꓔꓬ ꓟ ꓬꓲ ꓗꓹ ꓛꓲ ꓠꓲ ꓚꓳ ꓔꓬ ꓫꓵꓽ ꓟ ꓥ꓿ ꓞꓳ ꓤ ꓔꓯ ꓮ ꓡꓲ ꓐꓰ ꓠꓸ ꓠꓹ ꓟ ꓚꓳ ꓔꓬ ꓫꓵꓽ꓿ ꓞꓳ ꓤ ꓔꓯ ꓮ ꓡꓲ ꓐꓰ ꓐꓬ ꓡꓰ ꓠꓹ ꓟ꓾ ꓞꓳ ꓤ ꓔꓯ ꓮ ꓡꓲ ꓗꓶꓸ ꓠꓹ ꓟ ꓚꓳ ꓔꓬ ꓫꓵꓽ ꓥ ꓐꓷˍ ꓥ꓿ ꓟꓴꓽ ꓗꓪ ꓝꓲ ꓓꓴ ꓜꓴ ꓐꓴ ꓠꓬ ꓪꓴ-ꓢ ꓟꓲꓽ ꓙꓬ ꓗꓪ ꓔꓯ ꓗꓪ ꓠꓬ ꓮ ꓡꓲ ꓐꓳ ꓔ ꓟꓽ ꓐꓷ꓾ ꓪꓴ-ꓢ ꓟꓲꓽ ꓙꓬ ꓗꓪ ꓜꓲꓼ ꓡ ꓐꓯ ꓫꓵꓽ꓿ ꓥ ꓠꓬ ꓪꓴ-ꓢ ꓔꓯ ꓣꓲ-ꓒꓳꓼ ꓖꓶ ꓠꓹ ꓟ ꓟꓽ ꓥ꓾ ꓚꓳ ꓡ ꓡꓰ ꓟꓽ ꓢꓷ꓿ ꓥ ꓠꓬ ꓕꓲ ꓕꓲ ꓠꓹ ꓟ ꓪꓴ-ꓢ ꓠꓴ ꓚꓬꓹ ꓗꓪ ꓓꓯ ꓡ ꓢꓴ ꓟ ꓠꓲ 550 ꓣꓳ ꓙꓳˍ ꓥ ꓟꓽ ꓥ꓿ ꓮ ꓡꓲ ꓡꓰ ꓪꓴ-ꓢ ꓠꓲ ꓣꓲ-ꓒꓳꓼ꓾ ꓪꓴ-ꓢ ꓔꓯ ꓮ ꓡꓲ ꓣꓲ-ꓒꓳꓼ ꓖꓶ ꓓꓴ ꓑꓲ ꓡ ꓡꓰ ꓟꓽ ꓢꓷ꓿ ꓟꓴꓽ ꓗꓪ ꓝꓲ ꓓꓴ ꓪꓴ-ꓢ ꓕꓲ ꓗꓪ ꓛꓲ ꓡ ꓥ ꓐꓯˍ꓿ ꓖꓳ ꓕꓯ ꓠꓬ ꓠꓲꓽ ꓪ ꓔꓲ ꓥ ꓟꓲ ꓔ ꓛꓳ ꓢꓲ ꓖꓼ ꓡ ꓕꓯ ꓠꓬ ꓠꓴ ꓮꓸ ꓫꓵ ꓚꓳˍ ꓐꓯ ꓓꓽ ꓡꓰ ꓐꓯˍ꓿ ꓥꓪ ꓠꓬ ꓕꓲ ꓟꓲ ꓠꓯ ꓚꓳ ꓖꓳ ꓡꓰ ꓢꓲ ꓕꓲ ꓚꓳ ꓑꓲ ꓡ ꓫꓵꓽ ꓥꓳ ꓐꓯˍ ꓟ ꓐꓯˍ ꓟ ꓗꓴꓸ ꓣꓳ ꓦꓲ ꓗꓪ ꓟꓬ ꓧꓪꓸ ꓚꓳ ꓑꓲ ꓡ ꓡꓰ ꓟꓽ ꓢꓷ ꓟꓽ ꓥ꓿ ꓠꓴ ꓢꓷꓸ ꓖꓴ ꓓꓯ ꓣꓳ ꓠꓯꓸꓼ ꓗꓪ ꓢꓯꓼ ꓐꓽ ꓓꓴ ꓬꓲ ꓫꓵꓹ ꓙꓰ ꓗꓪ ꓡꓰ ꓡꓰ ꓬꓲ ꓠꓬ ꓮꓸ ꓔꓳꓸ ꓝꓲ ꓠꓹ ꓟ ꓐꓱ ꓶ꓾ ꓮ ꓦꓲ ꓘꓴꓽ ꓡ ꓞꓳ ꓐꓯ ꓠꓬ ꓛꓳꓽ ꓡꓯꓽ ꓘꓳ ꓠꓳꓸ ꓡꓯꓽ ꓘꓳ ꓠꓹ ꓟ ꓐꓱ ꓶ ꓚꓳ ꓑꓲ ꓡ ꓡꓰ ꓟꓽ ꓢꓷ꓿ ꓮ ꓡꓲ ꓡꓱ ꓫꓵꓽ ꓗꓪ ꓚꓳ ꓑꓲ ꓡ ꓣꓳ ꓢꓷꓸ ꓖꓴ ꓟꓽ ꓓ ꓥ꓿ ꓬꓲ ꓠꓬ ꓕꓲ ꓟꓲ ꓠꓯ ꓡꓱꓸꓼ ꓗꓪ ꓚꓳ ꓔꓬ ꓥ ꓕꓱ ꓡꓱ ꓐꓯˍ ꓥ꓿ ꓖꓳ ꓡꓱ ꓠꓬꓲ ꓕꓱ ꓗꓪ ꓡꓳꓸ ꓠꓬꓲ ꓕꓯ ꓠꓬ ꓠꓲꓽ ꓪ ꓔꓲ ꓬꓲ ꓟꓽ ꓚꓳ ꓟꓵꓽ ꓟꓽ ꓙꓳ ꓐꓷˍ꓿ ꓣꓳ ꓠꓽ ꓕꓲ ꓟꓲ ꓠꓯ ꓗꓪ ꓠꓽ ꓮꓽ ꓘꓶꓸ ꓠꓽ ꓟꓽ ꓙꓲ ꓠꓬꓲˍ ꓥ꓿ ꓥꓪ ꓡꓰ ꓠꓬꓲꓽ ꓢ ꓗꓴꓷꓼ ꓛꓲ ꓓꓰꓽ ꓛꓲ ꓠꓬꓲˍ ꓢꓲꓽ ꓥ꓿ ꓮ ꓡ ꓟꓲ ꓠꓯ 165 ꓗꓴꓷꓼ ꓗꓪ ꓠꓽ ꓣꓳ ꓮꓽ ꓙꓵ ꓢꓴ ꓚꓳ ꓑꓲ ꓟꓽ ꓘꓴꓽˍ꓿ ꓠꓲꓽ ꓪ ꓔꓲ ꓠꓬ ꓮ ꓡꓲ ꓗꓪˍ ꓟꓲ ꓚꓳ ꓑꓲ ꓬꓰˍ ꓐꓷ꓾ ꓖꓸ ꓡ ꓟꓵꓽ ꓗꓪˍ ꓟꓲ ꓚꓳ ꓑꓲ ꓐꓷ꓾ ꓧꓶꓽ ꓟꓵꓽ ꓗꓪˍ ꓟꓲ ꓚꓳ ꓛꓲ ꓐꓷ꓾ ꓕꓯ ꓟꓵꓽ ꓗꓪ ꓦ ꓮꓽ ꓘꓶꓸ ꓚꓳ ꓔꓬ ꓪ ꓔ ꓮ ꓡꓲ ꓟꓽ ꓦ ꓡꓱ ꓡ ꓟꓽ ꓥ꓿ ꓢꓴ ꓤ ꓟ ꓮ ꓡꓲ ꓦ ꓡꓱ ꓡ ꓟꓽ ꓠ꓿ ꓕꓱ ꓡꓱ ꓕꓲ ꓟꓲ ꓠꓯ ꓗꓪ ꓚꓳ ꓔꓬ ꓥ ꓐꓯˍ꓿ ꓖꓳ ꓢꓲ ꓚꓳ ꓔꓬ ꓟ ꓶ ꓬꓲ ꓮꓽ ꓢꓴ ꓐꓯˍ ꓟ ꓡꓰ ꓐꓰ ꓗꓶꓸ ꓠꓹ ꓟ ꓒꓬꓽ ꓠꓹ ꓟ ꓔꓯ ꓐꓳ ꓚꓳ ꓔꓬ ꓫꓵꓽ ꓥ ꓐꓷˍ ꓥ꓿ ꓖꓳ ꓡꓱ ꓠꓬꓲ ꓕꓱ ꓗꓪ ꓠꓲꓽ ꓪ ꓔꓲ ꓢ-ꓓꓰ ꓠꓬ ꓕꓱ ꓕꓲ ꓧꓪꓹ ꓠꓬ ꓮꓸ ꓫꓵ ꓠꓹ ꓟ ꓚꓳ ꓑꓰ ꓡ ꓐꓯ ꓬꓳ-ꓐꓲ ꓔꓯ ꓜꓻ ꓠꓬꓲ ꓠꓹ ꓟ ꓐꓱ ꓚꓳ ꓡ ꓫꓵꓽ ꓥ ꓐꓷˍ ꓥ꓿ ꓬꓳ-ꓐꓲ ꓔꓯ ꓜꓻ ꓠꓬꓲ ꓠꓹ ꓟ ꓐꓱ ꓚꓳ ꓡ ꓟ ꓔꓯ ꓡꓳꓸ ꓟꓳˍ ꓥꓳ ꓥ꓿ ꓬꓳ-ꓐꓲ ꓕꓱ ꓕꓲ ꓠꓬ ꓔꓱꓹ ꓗꓷ ꓔꓱꓹ ꓒ ꓥ ꓙꓳ꓿ ꓪꓴ-ꓢ ꓔꓯ ꓖꓶ ꓙꓳ ꓒꓵꓽ ꓢꓴ ꓥ ꓙꓳ꓿ ꓝꓮꓲ ꓠꓬ ꓡꓲ ꓐꓯ ꓪꓴ-ꓢ ꓔꓯ ꓖꓶ ꓦ ꓡꓱ ꓐꓳ ꓢꓴ ꓕꓲ ꓣꓳ ꓥ ꓙꓳ꓿ ꓖꓳ ꓡꓱ ꓟꓲ ꓪꓴ-ꓢ ꓠꓬ ꓬꓲ ꓔꓯ ꓕꓴ ꓪꓽ ꓖꓶˍ ꓥ꓿ ꓥꓪ ꓜꓽ ꓟ ꓔꓯ ꓜꓽ ꓠꓬꓲ ꓗꓷ ꓐꓯ ꓖꓳ ꓡꓱ ꓟꓲ ꓢꓯꓼ ꓟꓬ ꓕꓱ ꓟ ꓠꓴ ꓠꓶꓹ ꓟꓽ ꓓ ꓕꓱ ꓡꓱ ꓐꓯˍ ꓥ꓿ ꓖꓳ ꓡꓱ ꓠꓬꓲ ꓢꓯꓼ ꓟꓬ ꓬꓲ ꓢꓲ ꓒꓽ ꓠꓬ ꓪꓴ-ꓢ ꓥꓳ꓿ ꓬꓲ ꓔꓯ ꓠꓬ ꓜꓽ ꓠꓬꓲ ꓠꓹ ꓟ ꓙꓵꓽ ꓪ ꓠ ꓖꓶ ꓔ ꓐꓷˍ꓿ ꓖꓳ ꓡꓱ ꓠꓬꓲ ꓬꓲ ꓟꓬꓱꓽ ꓐꓬꓱꓽ ꓘꓶꓽ ꓕꓱ ꓟ ꓠꓬ ꓮ ꓟꓬ ꓟꓽ ꓞꓲ ꓣꓳ ꓠꓯꓸꓼ ꓗꓪ ꓜꓽ ꓠꓬꓲ ꓕꓱ ꓟ ꓠꓬ ꓮꓽ ꓘꓶꓸ ꓡꓲꓽˍ ꓟ ꓔꓯ ꓡꓳꓸ ꓟꓳ ꓓ ꓥ꓿ ꓬꓳ-ꓐꓲ ꓔꓯ ꓡ ꓢꓲ ꓬꓳ-ꓐꓲꓳ ꓠꓴ ꓧꓪ ꓧꓪ ꓔꓲ ꓥ ꓐꓰ ꓡꓰ ꓪꓴꓸ ꓓꓵ ꓫꓱꓹ ꓢꓲ ꓖꓬ ꓟ ꓜꓳꓽˍ ꓠꓯ ꓟꓽ ꓥ꓿ ꓕꓲ ꓕꓶꓻ ꓕꓲ ꓫꓱꓹ ꓢꓲ ꓠꓲ ꓣꓳ ꓖꓶ ꓤ ꓠꓱ ꓡꓰ ꓫꓱꓹ ꓠꓬ ꓟ ꓮ ꓒꓴꓽ ꓮ ꓡꓯꓹ ꓪꓰ ꓖꓶ ꓕꓲ ꓫꓱꓹ ꓠꓬ ꓠꓲ ꓠꓲ ꓠꓴ ꓟ ꓬꓳ-ꓐꓲ ꓠꓽ ꓪꓴꓸ ꓡꓰ ꓪꓴꓸ ꓓꓵ ꓫꓱꓹ ꓢꓲ ꓡ ꓫꓬ ꓟꓽ ꓥ ꓐꓷˍ ꓟ ꓣꓳ ꓔꓯ ꓜꓻ ꓠꓬꓲ ꓠꓹ ꓟ ꓐꓱ ꓣꓳ ꓔꓯ ꓘꓶꓻ ꓡꓶꓽ ꓠꓹ ꓟ ꓐꓱ ꓡ ꓫꓵꓽ ꓥ ꓐꓷ꓿ ꓖꓳ ꓟ ꓑꓶꓸ ꓓꓴ ꓪꓴ-ꓢ ꓡꓰ ꓐꓯ ꓠꓬ ꓥꓪ ꓚꓳ ꓑꓸ ꓬꓳ-ꓐꓲ ꓠꓬ ꓡ ꓔꓲꓸˍ ꓡꓯꓽ ꓪꓰ ꓕꓱ ꓡꓱ ꓐꓯꓳ꓿ ꓖꓳ ꓕꓯ ꓠꓬ ꓪꓴ-ꓢ ꓠꓬ ꓬꓳ-ꓐꓲ ꓔꓯ ꓠꓬ ꓑ ꓑ ꓠꓵˍ ꓟ ꓫꓱ ꓫꓱ ꓠꓸ ꓠꓴ ꓑ ꓑ ꓠꓵ ꓣꓳ ꓐꓳ ꓠꓬꓲ ꓢꓴ ꓑ ꓑ ꓘꓶ ꓠꓵ ꓗꓪ ꓟꓽ ꓥ ꓡꓰ ꓠꓵˍ꓿ ꓑ ꓑ ꓠꓵ ꓟ ꓠꓬ ꓕꓼ ꓕꓼ ꓕꓽ ꓕꓲ ꓡꓰ ꓬꓰ ꓟꓸ ꓒ ꓖꓶ ꓖꓪꓽ ꓫꓵꓸ ꓮꓽ ꓘꓶꓸ ꓠꓵˍ ꓗꓪ ꓑ ꓑ ꓠꓵˍ ꓠꓬ ꓬꓲ ꓧꓶꓽ ꓕꓲ ꓡꓰ ꓠꓵ ꓠꓽ ꓮꓽ ꓘꓶꓸ ꓠꓵ ꓠꓬ ꓮꓽ ꓘꓶꓸ ꓙꓲ ꓥ ꓐꓯ ꓑ ꓑ ꓕꓲ ꓫꓵꓽ ꓠꓬ ꓮꓽ ꓘꓶꓸ ꓠꓵ ꓠꓬ ꓮꓽ ꓘꓶꓸ ꓙꓲ ꓥ꓿ ꓖꓳ ꓡꓱ ꓬꓳ-ꓐꓲ ꓔꓯ ꓠꓬ ꓟꓳꓻ ꓠꓴ ꓙꓲ ꓤ ꓡꓰ ꓐꓰ ꓗ ꓢꓳꓽ ꓙꓲ ꓤ ꓪ ꓪꓴꓸ ꓙꓴ ꓖꓳ ꓡꓱ ꓠꓵ ꓠꓲ ꓠꓵ ꓡꓰ ꓠꓵ ꓖꓳ ꓡꓱ ꓠꓵ ꓠꓲ ꓖꓳ ꓡꓱ ꓠꓵ ꓡꓯꓼ ꓪ ꓡꓰ ꓖꓳ ꓡꓱ ꓪ ꓜꓽ ꓖꓳ ꓪ ꓥ ꓠꓬ ꓮ ꓡꓲ ꓐꓯ ꓒꓵꓽ ꓶ ꓙꓲ ꓖꓳ ꓡꓱ ꓪ ꓖꓳ ꓡꓱ ꓥ ꓐꓯˍ ꓟꓲ ꓬꓳ-ꓐꓲ ꓠꓬ ꓪꓴ-ꓢ ꓔꓯ ꓦ ꓡꓱ ꓐꓳ ꓔꓬ ꓢꓰꓽ ꓡꓳ ꓐꓯˍ꓿ ꓡ ꓞꓳ ꓕꓲ ꓐꓱ ꓠꓬ ꓟꓸ ꓟꓲ ꓕꓱ ꓟ ꓵ ꓕꓯ ꓠꓬ ꓮ ꓕꓯ ꓟ ꓠꓽ ꓬꓳ-ꓐꓲ ꓫꓱ ꓫꓱ ꓗꓷ ꓐꓯ ꓣꓳ ꓠꓬ ꓡꓰ ꓗꓷ ꓑ ꓢ ꓖꓶ ꓢꓲ ꓫꓬꓻ ꓥꓳ ꓐꓯ ꓣꓳ ꓠꓯ ꓖꓳ ꓡꓱ ꓡ ꓐꓯˍ ꓟꓲ ꓕꓱ ꓗꓪ ꓡꓳꓸ ꓠꓬꓲ ꓕꓯ ꓠꓬ ꓕꓳ ꓶ ꓚꓳꓹ ꓕꓱ ꓟ ꓐꓳ ꓥꓳꓽ ꓡꓳ ꓫꓵꓽ ꓖꓶ ꓟꓽ ꓥ꓿ ꓪꓴ-ꓢ ꓦ ꓡꓱ ꓐꓳˍ ꓟ ꓡ ꓞꓳ ꓕꓲ ꓣꓳ ꓠꓬ ꓣꓳ ꓐꓱ ꓶ ꓔꓯ ꓢꓳ ꓓꓴ ꓣꓳ ꓔꓯ ꓟꓸ ꓔꓲꓳ ꓫꓵꓽ ꓥ ꓐꓷˍ ꓥ꓿ ꓖꓳ ꓡꓱ ꓠꓬꓲ ꓕꓱ ꓗꓪ ꓡꓳꓸ ꓠꓬꓲ ꓕꓯ ꓠꓬ ꓠꓬꓲꓸ ꓟꓲ ꓣꓳ ꓡꓰ ꓣꓳ ꓔꓯ ꓡꓰ ꓪꓴ-ꓢ ꓠꓲ ꓙꓵꓽ ꓪ ꓖꓶ ꓢꓲ ꓠꓲꓽ ꓪ ꓔꓲ ꓣꓳ ꓔꓯ ꓘꓶꓻ ꓡꓶꓽ ꓓꓴ ꓟ ꓬꓲ ꓚꓱꓽ ꓬꓰ ꓡꓰ ꓟꓽ ꓢꓷ ꓥ꓿ ꓠꓲꓽ ꓪ ꓔꓲ ꓠꓬ ꓖꓪ ꓟꓯ-ꓘꓳ-ꓢꓲ-ꓗꓳ ꓫꓱ ꓕꓱ ꓔꓱꓹ ꓠꓬꓲ ꓢꓲ ꓠꓲ ꓮ ꓠꓯ ꓣꓳ ꓐꓰ ꓖꓶ ꓓꓻ ꓓꓻ ꓟ ꓮꓸ ꓠꓬꓲ ꓖ ꓟꓯꓸ ꓔꓴ ꓠꓬꓹ ꓐꓴ ꓕꓱ ꓡꓱ ꓛꓬ ꓔꓱꓹ ꓠꓬꓲ ꓡ ꓟꓽ ꓛꓵˍ ꓠꓯꓸ ꓟꓽ ꓥ꓿ ꓬꓳ-ꓦ ꓖ ꓠꓯ ꓟꓴꓽ ꓖꓪ ꓓꓰꓽ ꓖꓪ ꓗꓴˍ ꓟ ꓕꓱ ꓡꓱ ꓛꓬ ꓔꓱꓹ ꓠꓬꓲ ꓡ ꓐꓯ ꓠꓯ ꓟꓽ ꓛꓵꓳ꓿ ꓖꓳ ꓡꓱ ꓟꓲ ꓪꓺ ꓬꓲ ꓪ ꓠꓱꓹ ꓧꓶꓽ ꓡꓰ ꓝꓲ ꓠꓲ ꓟꓶ ꓮ ꓡꓲ ꓡꓰ ꓐꓯ ꓓꓴ ꓟꓽ ꓙꓳ ꓠꓱꓹ ꓧꓶꓽ ꓡꓰ ꓥ ꓟꓲ ꓬꓳ-ꓐꓲ ꓠꓬ ꓪꓴ-ꓢ ꓔꓯ ꓦ ꓡꓱ ꓐꓳ ꓔꓬ ꓢꓰꓽ ꓡꓳ ꓥ꓿ ꓖꓳ ꓟ ꓑꓶꓸ ꓓꓴ ꓣꓳ ꓟꓲ ꓠꓯ ꓗꓪ ꓢꓯꓸ ꓔꓬ ꓟ ꓦꓬꓼ ꓠꓯ ꓗꓪ ꓠꓬꓲ ꓕꓲ ꓗꓹ ꓧꓪ ꓣꓳ ꓔꓯ ꓟꓲ ꓘꓶꓻ ꓡꓶꓽ ꓓꓴ ꓙꓳˍ꓿ ꓮ ꓐꓶ ꓪꓽ ꓘꓴ ꓖꓶ ꓫꓵꓽ ꓖꓶ ꓟꓽ ꓗꓷ ꓡ꓾ ꓪꓴ-ꓢ ꓡꓰ ꓓꓰꓽ ꓖꓶ ꓫꓵꓽ ꓖꓶ ꓟꓽ ꓗꓷ ꓡ꓾ ꓮ ꓡꓲ ꓗꓷ ꓡꓰ ꓥ ꓢꓷ꓿ ꓕꓲ ꓧꓪꓹ ꓣꓳ ꓖꓶ ꓠꓲꓹ ꓟ ꓐꓬ ꓡꓰ ꓓꓴ ꓙꓳˍ ꓥ꓿ ꓕꓲ ꓧꓪꓹ ꓠꓬ ꓟꓲꓽ ꓬꓰ ꓟꓽ ꓙꓬ ꓠꓬ ꓮ ꓝꓲ ꓠꓲꓹ ꓕꓲ ꓘꓳꓼ ꓟꓲꓽ ꓬꓰ ꓟꓽ ꓧ ꓪꓰ꓾ ꓪꓴ-ꓢ ꓠꓬꓲ ꓥꓪ ꓡꓯꓸ ꓟꓽ ꓬꓰ ꓙ ꓐ꓿ ꓘꓶꓻ ꓡꓶꓽ ꓓꓴ ꓙꓳˍ ꓠꓬ ꓮ ꓡꓳ ꓪꓴ-ꓢ ꓠꓬꓲ ꓥꓪ ꓔꓯ ꓟꓽ ꓔꓱꓹ ꓠꓬꓲ ꓐ꓿ ꓠꓲꓹ ꓟ ꓙꓬ ꓙꓳˍ ꓡꓰ ꓗꓷ ꓡꓰ ꓮ ꓡꓲ ꓬꓰ꓿ ꓕꓲ ꓧꓪꓹ ꓣꓳ ꓖꓶ ꓠꓲꓹ ꓟ ꓐꓬ ꓡꓰ ꓟꓽ ꓙꓳˍ ꓥ꓿ ꓡ ꓞꓳ ꓕꓲ ꓐꓱ ꓮ ꓡꓲ ꓐꓯˍ꓾ ꓪꓴ-ꓢ ꓠꓬ ꓡꓲ ꓟꓽ ꓔꓱꓹ ꓠꓬꓲ ꓠꓯ ꓡꓯꓽ ꓗꓪ ꓔꓱꓹ ꓔꓱꓹ ꓠꓬꓲ ꓕꓯ ꓙꓰ ꓧꓪ ꓟꓽ ꓓ ꓟ ꓞꓹ ꓞꓹ ꓐꓯ ꓩꓴ ꓡ ꓐꓯ ꓬꓲ꓿ ꓬꓲꓼ ꓤ ꓠꓬꓲ ꓤ ꓐꓳ ꓣꓳ ꓟ ꓠꓲ ꓣꓳ ꓧꓪ ꓛꓲ ꓠ ꓗꓹ ꓥ꓿ ꓣꓳ ꓔꓯ ꓟꓲ ꓜꓻ ꓠꓬꓲ ꓓꓴ ꓫꓵꓽ ꓠꓬꓲ ꓓꓴ ꓕꓱ ꓟ ꓠꓬ ꓮ ꓕꓯꓽ ꓟꓲ ꓣꓳ ꓠꓯꓸꓼ ꓗꓪ ꓔꓶ ꓑꓲ ꓡ ꓥ꓿ ꓖꓳ ꓟ ꓑꓶꓸ ꓓꓴ ꓣꓳ ꓧꓪ ꓛꓲ ꓓꓴ ꓮꓽ ꓘꓶꓸ ꓙꓳˍ ꓥ꓿ ꓕꓲ ꓒꓲ-ꓕꓱ ꓕꓳ 5 ꓕꓱ 8 ꓝꓲꓸ ꓗꓪ ꓐꓯ ꓕꓯ ꓠꓬ ꓠꓲꓽ ꓪ ꓔꓲ ꓠꓬ ꓡꓽ ꓢꓯꓹ ꓡꓰ ꓐꓰ ꓣꓳ ꓔꓯ ꓧꓪ ꓙꓳ ꓔꓬ ꓥ ꓐꓯˍ꓿ ꓬꓲ ꓪꓽ ꓙꓽ-ꓖꓴ-ꓩꓲ ꓗꓪ ꓡꓳꓸ ꓠꓬꓲ ꓕꓯ ꓠꓬ ꓡꓽ ꓢꓯꓹ ꓠꓬ ꓙꓳ ꓬꓲ ꓙꓱꓽ ꓤ ꓟ ꓤ ꓔꓯ ꓢꓰꓼ ꓤ ꓟ 100 ꓧꓪꓸ ꓠꓯꓸꓼ ꓗꓪ 25 ꓧꓪꓸ 30 ꓧꓪꓸ ꓠꓬ ꓡꓲ ꓬꓰ ꓥ ꓐꓯˍ꓿ ꓖꓳ ꓡꓱ ꓟꓲ ꓠꓲꓽ ꓪ ꓔꓲ ꓠꓬ ꓡꓲ ꓠꓹ ꓟ ꓐꓱ ꓬꓲ ꓣꓳ ꓫꓵꓽ ꓟꓽ ꓥ꓿ ꓝꓮꓲ ꓠꓬ ꓢꓲꓽ ꓞꓲꓼ ꓡꓽ ꓢꓯꓹ ꓕꓲ ꓫꓵꓽ ꓠꓬ ꓬꓲ ꓮ ꓡꓲ ꓗꓪ ꓘꓳꓼ ꓐꓷˍ ꓐꓯ ꓕꓯ ꓠꓬ ꓕꓱ ꓗꓪ ꓙꓱꓽ ꓤ ꓟ ꓤ ꓟ ꓕꓱ ꓘꓴꓻ ꓘꓳꓼ ꓐꓷ ꓕꓱ ꓗꓪ ꓬꓲ ꓢꓯꓼ ꓦ ꓟꓽ ꓤ ꓝꓲ ꓗꓷ ꓕꓽ ꓙꓱꓽ ꓤ ꓟ ꓤ ꓠꓽ ꓑꓰꓽ ꓡꓰ ꓑꓰꓽ ꓡꓰ ꓑꓰꓽ ꓡꓰ ꓑꓰꓽ ꓡꓰ ꓕꓱ ꓡꓱ ꓫꓵꓻ ꓐꓷˍ꓿ ꓖꓳ ꓕꓱ ꓗꓪ ꓐꓯ ꓖꓶ ꓡ ꓟ ꓠꓬ ꓠꓲꓽ ꓪ ꓔꓲ ꓠꓬ ꓮꓽ ꓘꓶꓸ ꓪꓳꓽˍ ꓟ ꓡꓽ ꓢꓯꓹ ꓡꓰ ꓐꓰ ꓮꓽ ꓟ ꓔꓯ ꓖꓳ ꓓꓱꓽ ꓡꓰ ꓠꓹ ꓟ ꓐꓱ ꓧꓪ ꓚꓳ ꓔꓬ ꓥ ꓐꓯˍ꓿ ꓕꓯ ꓥꓳ ꓐꓯ ꓠꓬ ꓡꓯꓹ ꓑꓬ ꓠꓲ ꓫꓱꓸ ꓤ ꓠꓲꓹ ꓟꓽ ꓙꓳˍ ꓟ ꓕꓱ ꓡꓱ ꓫꓵꓽ ꓠꓲꓽ ꓪ ꓔꓲ ꓫꓱꓹ ꓕꓱ ꓟ ꓠꓬ ꓢꓲꓽ ꓞꓲꓼ ꓔꓯ ꓔꓯꓺ ꓔ ꓟ ꓙꓳˍ ꓥ꓿ ꓢꓲꓽ ꓞꓲꓼ ꓕꓱ ꓟ ꓠꓬ ꓮ ꓟꓬ ꓟꓽ ꓞꓲ ꓡ ꓔꓬ ꓥ꓿ ꓬꓲ ꓠꓬ ꓕꓱ ꓗꓪ ꓮ ꓠꓯ ꓢꓲꓽ ꓞꓲꓼ ꓟ ꓡꓽ ꓢꓯꓹ ꓟ ꓟꓽ ꓥ꓾ ꓙꓱꓽ ꓤ ꓟ ꓤ ꓔꓯ ꓘꓳꓻ ꓕꓯ ꓠꓬ ꓬꓲ ꓛꓱꓼ ꓒꓯꓼ ꓟ ꓡꓰ ꓠꓴ ꓮꓽ ꓖ ꓮꓽ ꓙ ꓙ ꓮꓽ ꓙ ꓕꓲ ꓟ ꓮꓽ ꓙ ꓕꓲ ꓟ ꓮꓽ ꓙ ꓕꓲ ꓟ ꓡ ꓢꓲ ꓠꓲ ꓗꓹ ꓐ ꓕꓲ ꓕꓶꓻ ꓢꓴˍ ꓡꓰ ꓝꓲ ꓣꓳ ꓕꓲ ꓡꓰ ꓪ꓿ ꓖꓳ ꓡꓱ ꓠꓬꓲ ꓠꓬꓲꓸ ꓟꓲ ꓣꓳ ꓔꓯ ꓥ ꓟꓲ ꓮꓽ ꓟꓬꓹ ꓚꓱꓹ ꓗꓪ ꓐꓰ ꓘꓶꓻ ꓡꓶꓽ ꓔ ꓟ ꓬꓲ ꓔꓬ ꓥ꓿ ꓖꓳ ꓟ ꓑꓶꓸ ꓓꓴ ꓬꓲꓼ ꓤ ꓠꓬꓲ ꓤ ꓐꓴ ꓣꓳ ꓡꓰ ꓮ ꓡꓲꓳ ꓫꓵꓽ ꓗꓪ ꓣꓳ ꓔꓯ ꓢꓯꓼ ꓐꓽ ꓔꓬ ꓚꓵ ꓚꓵ ꓐꓯ ꓠꓬ ꓣꓳ ꓐꓲ ꓠꓬ ꓢꓯꓼ ꓐꓽ ꓟ ꓟꓽ ꓥ ꓡꓯ꓿ ꓮꓸ ꓫꓵ ꓕꓲ ꓛꓳ ꓗꓷ ꓐꓲ ꓜꓲꓼ꓾ ꓖꓳ ꓕꓲ ꓛꓳ ꓗꓷ ꓐꓲ ꓜꓲꓼ꓾ ꓪꓴ-ꓢ ꓔꓯ ꓟꓳꓻ ꓐꓲ ꓜꓲꓼ꓾ ꓶꓼ ꓤ ꓫꓱꓹ ꓤ ꓕꓲ ꓒꓳꓹ ꓗꓷ ꓐꓲ ꓜꓲꓼ ꓥꓳ꓿ ꓖꓳ ꓡꓱ ꓡ ꓐꓯˍ ꓟꓲ ꓬꓲ ꓔꓯ ꓜꓽ ꓠꓬꓲˍ ꓟ ꓕꓱ ꓟ ꓠꓬ ꓪꓴ-ꓢ ꓚꓱꓽ ꓗꓪ ꓐꓰ ꓧꓹ ꓙꓰ ꓠꓹ ꓟ ꓬꓰ꓿ ꓮ ꓟꓬꓹ ꓔꓱꓹ ꓐꓯ ꓖꓴ ꓟꓽ ꓓꓳ ꓥ꓿ ꓬꓲ ꓟꓳꓼ ꓡꓳ ꓕꓱ ꓡꓱ ꓐꓯ ꓥꓳ ꓥ꓿ ꓜꓽ ꓠꓬꓲ ꓫꓵꓽ ꓠꓬꓲ ꓓꓴ ꓟ ꓠꓬ ꓪꓽ ꓠꓬ ꓠꓬꓲˍ ꓡꓰ ꓳ' ꓟꓽ ꓖ ꓖ ꓡꓰ ꓮ ꓟꓳ ꓮ ꓡꓲ ꓐꓯ ꓮ ꓖꓴ ꓦꓲ ꓟ ꓤ ꓡꓰ ꓗꓹ ꓢꓴ ꓐꓯ ꓔꓯ ꓟꓽ ꓠꓲꓽ ꓐ ꓕꓽ ꓐꓯ꓿ ꓮ ꓡꓲꓳ ꓫꓵꓽ ꓕꓲ ꓒꓳꓹ ꓗꓪ ꓥ ꓟꓲ ꓠꓲꓽ ꓪ ꓔꓲ ꓠꓬ ꓘꓶꓻ ꓡꓶꓽˍ ꓟ ꓠꓬ ꓙꓳˍ ꓥ ꓥ꓿ ꓖꓳ ꓟ ꓑꓳꓸ ꓓꓴ ꓣꓳ ꓮꓽ ꓘꓶꓸ ꓧꓪꓸ ꓛꓲ ꓠ ꓗꓹ ꓟ ꓟꓲ ꓙꓳˍ ꓥꓳ ꓥ꓿ ꓝꓮꓲ ꓠꓬꓲꓽ ꓘꓶꓽ ꓕꓲ ꓘꓶꓽ ꓗꓪ ꓠꓬ ꓠꓲꓽ ꓪ ꓔꓲ ꓢ-ꓓꓯ ꓠꓬ ꓮ ꓡꓲ ꓕꓲ ꓒꓲꓼ ꓗꓪ ꓓꓵꓽ ꓡ ꓠꓹ ꓟ ꓐꓱ ꓬꓲ ꓚꓱꓹ ꓧꓪꓸ ꓫꓵꓽ ꓕꓲ ꓟ ꓙꓳˍ ꓐꓷˍ ꓥ꓿ ꓕꓱ ꓟ ꓔꓯ ꓓꓵꓽ ꓙꓽ ꓛꓲ ꓡ ꓠꓹ ꓟ ꓐꓱ ꓡꓴꓽ ꓘꓹ ꓕꓳ ꓶ ꓗꓪˍ ꓟꓲ ꓵ ꓠꓲꓹ ꓫꓵˍ ꓥ꓿ ꓡꓴꓽ ꓘꓹ ꓕꓳ ꓶ 11 ꓕꓱ 24 ꓝꓲ꓾ ꓡꓴꓽ ꓘꓹ ꓕꓳ ꓶ 11 ꓕꓱ 24 ꓝꓲ ꓗꓪ ꓟꓲ 26 ꓝꓲ ꓗꓪ ꓕꓱ ꓡꓱ ꓐꓯˍ꓿ ꓝꓮꓲ ꓬꓰ-ꓢꓴ ꓡꓰ ꓥꓶˍ ꓟ ꓦ ꓠꓬ ꓡ ꓞꓳ ꓖꓳ ꓓꓱ ꓗꓪ ꓐꓰ ꓓꓳ ꓙꓰ ꓗꓸ ꓠꓯ ꓡꓲ ꓛꓲ ꓟꓵꓽ ꓚꓱꓹ ꓗꓪ ꓗꓳꓸ ꓙꓰ ꓢꓲ ꓠꓽ ꓖꓴ ꓧꓪ ꓟꓽ ꓟꓳꓻ ꓢꓲ ꓠꓬꓲ ꓥꓪ ꓠꓽ ꓥꓪ ꓓꓳ ꓡ ꓖꓴ ꓦꓲ ꓗꓪ ꓬꓲꓼ ꓙꓰˍ ꓥꓳ ꓐꓯˍ ꓡꓳ꓿ ꓬꓲ ꓡꓽ ꓛꓲ ꓡ ꓠꓬ ꓦꓲ ꓫꓬꓽ ꓫꓬꓽ ꓡꓰ ꓫꓵꓹ ꓗꓷ ꓢꓲ ꓐꓲ ꓐꓲˍ ꓡꓰ ꓫꓬꓹ ꓔ ꓟ ꓔꓯ ꓟꓳꓻˍ ꓡꓳ꓿ ꓖꓳ ꓡꓱ ꓠꓬꓲ ꓬꓲ ꓙꓰ ꓢꓲ ꓬꓲ ꓢꓲ ꓟꓽ ꓞꓲ ꓥꓶˍ ꓟ ꓠꓲꓽ ꓫꓵꓽ ꓟ ꓧꓳꓽ ꓔꓯꓹ ꓡ ꓢꓲ ꓠꓬꓲ ꓬꓲ ꓪꓽ ꓮꓽ ꓙꓵ ꓓꓵꓽ ꓡꓰ ꓢꓲ ꓖꓳ ꓗꓪ ꓔꓬ ꓡ ꓡꓳ꓿ ꓖꓳ ꓡꓱ ꓠꓬꓲ ꓡ ꓞꓳ ꓖꓳ ꓕꓲ ꓣꓳ ꓔꓯ ꓗꓸ ꓠꓯꓸ ꓗꓷ ꓡꓰˍ ꓟ ꓠꓬ ꓧꓶꓸ ꓕꓯ ꓟ ꓢꓲ ꓟꓽ ꓞꓲ ꓡꓲꓽˍ ꓥꓳ ꓐꓯˍ ꓡꓳ꓿ ꓔꓲ ꓗꓪ ꓡꓳꓸ ꓠꓬꓲ ꓕꓯ ꓠꓬ ꓡ ꓞꓳ ꓕꓲ ꓣꓳ ꓟ ꓠꓬ ꓒꓳꓹ ꓒꓳꓹ ꓗ ꓗ ꓗꓹ ꓟ ꓡꓰ ꓓ ꓟ ꓥ꓿ ꓕꓲ ꓪꓽ ꓔꓱꓹ ꓠꓬꓲ ꓡꓯ ꓕꓲ ꓧꓪꓹ ꓐꓰ ꓦꓲ ꓢꓲ ꓓꓳ ꓕꓲ ꓒꓯꓹ ꓐꓰ ꓕꓲ ꓧꓪꓹ ꓐꓰ ꓬꓲ ꓓꓵꓽ ꓟꓽ ꓠ ꓙꓳ꓿ ꓖꓳ ꓡꓱ ꓟꓲ ꓕꓲ ꓕꓲ ꓧꓪꓹ ꓡ ꓕꓯ ꓠꓬ ꓐꓰ ꓡꓰ ꓓ ꓦꓲ ꓡꓰ ꓢꓲ ꓗꓷ ꓓ ꓐꓷˍ ꓙꓳ ꓕꓱ ꓕꓱ ꓟ ꓔꓯ ꓐꓯ ꓑꓲ ꓡ ꓕꓯ ꓬꓲ ꓠꓬ ꓢꓯꓸ ꓗꓯ ꓦꓲ ꓢꓯꓸ ꓗꓯ ꓦꓲ ꓗꓪ ꓓꓵꓽ ꓬꓰ ꓟ ꓫꓱ ꓫꓱ ꓗ ꓥ꓿ ꓬꓲ ꓪꓴꓸ ꓕꓲ ꓧꓪꓹ ꓠꓬ ꓓꓵꓽ ꓣꓳ ꓫꓵꓽ ꓥ꓿ ꓕꓲ ꓧꓪꓹ ꓠꓬ ꓣꓳ ꓖꓶ ꓕꓲ ꓗꓪ ꓢꓯꓸ ꓗꓯ ꓦꓲ ꓔꓯ ꓮꓽ ꓘꓶꓸ ꓗꓹ ꓛꓲ ꓣꓳ ꓥꓪ ꓡꓯ ꓮꓽ ꓘꓶꓸ ꓗꓹ ꓛꓲ ꓢꓯꓸ ꓗꓯ ꓦꓲ ꓔꓯ ꓟ ꓡꓯ ꓢꓯꓸ ꓗꓯ ꓦꓲ ꓗꓪ ꓫꓵꓽ ꓗꓹ ꓛꓲ ꓧꓪꓽ ꓒꓴ ꓬꓰ ꓟ ꓮꓽ ꓘꓶꓸ ꓙꓲˍ ꓠꓴ ꓟ ꓙꓳˍ ꓥ꓿ ꓬꓲ ꓫꓵꓼ ꓟꓽ ꓥ ꓐꓯ ꓖꓶ ꓧꓪꓽ ꓒꓴ ꓬꓰ ꓤ ꓟ ꓙꓲ ꓙꓲˍ ꓟ ꓕꓱ ꓡꓱ ꓙꓳˍ꓿ ꓖꓳ ꓡꓱ ꓠꓬꓲ ꓠꓲꓽ ꓪ ꓔꓲ ꓥ ꓟꓲ ꓕꓲ ꓧꓪꓹ ꓓꓳ ꓬꓰ ꓝꓮꓲ ꓕꓲ ꓧꓪꓹ ꓡ ꓕꓯ ꓢꓯꓸ ꓗꓯ ꓦꓲ ꓕꓲ ꓟ ꓦꓲ ꓗꓪ ꓓꓵꓽ ꓡ ꓟ ꓫꓱ ꓫꓱ ꓓꓵꓽ ꓗꓹ ꓥ꓿ ꓓꓵꓽ ꓡ ꓕꓯ ꓠꓬ ꓙꓳ ꓐꓲ ꓡꓲ ꓤ ꓢꓲ ꓗꓷ ꓔ ꓐꓷˍ ꓙꓳ꓿ ꓖꓳ ꓕꓯ ꓠꓬ ꓠꓲꓽ ꓝꓮꓲ ꓫꓵꓽ ꓟ ꓓꓵꓽ ꓡ ꓢꓲ ꓠꓲ ꓧꓶꓸ ꓕꓯ ꓟ ꓢꓲ ꓟꓽ ꓞꓲ ꓮꓽ ꓘꓶꓸ ꓥꓶˍ ꓟ ꓬꓲ ꓠꓯꓸꓼ ꓗꓪ ꓗꓷ ꓡꓰꓳ ꓕꓱ ꓡꓱ ꓐꓯˍ ꓥ꓿ ꓖꓳ ꓡꓱ ꓠꓬꓲ ꓕꓱ ꓗꓪ ꓡꓳꓸ ꓠꓬꓲ ꓕꓯ ꓠꓬ ꓠꓲꓽ ꓠꓬ ꓣꓳ ꓔꓯ ꓫꓱꓸ ꓤ ꓟ ꓟꓽ ꓙꓳ ꓥ꓿ ꓣꓳ ꓔꓯ ꓥꓶˍ ꓟ ꓬꓰ ꓖꓶ ꓡ ꓟ ꓥꓳ꓿ ꓔꓱ ꓗꓪ ꓠꓲꓽ ꓫꓵꓽ ꓟ ꓐꓯ ꓟ ꓠꓬ ꓠꓲꓽ ꓐꓲ ꓡꓰ ꓐꓯ ꓫꓵꓽ ꓥꓳ꓿ ꓬꓲ ꓠꓯꓸꓼ ꓗꓪ ꓪꓴ-ꓢ ꓫꓱꓹ ꓪꓴ-ꓢ ꓧꓹ ꓟ ꓫꓱꓹ ꓬꓲ ꓠꓯꓸꓼ ꓗꓪ ꓟꓽ ꓙꓳ ꓡꓰꓳ ꓐꓯˍ ꓟ ꓬꓲ ꓟꓸ ꓟꓲ ꓕꓱ ꓡꓱ ꓙꓳˍ ꓥ ꓥ꓿ ꓖꓳ ꓡꓱ ꓠꓬꓲ ꓠꓬꓲꓸ ꓟꓲ ꓦꓬꓼ ꓠꓬꓲ ꓗꓪ ꓟꓸ ꓟꓲ ꓬꓲ ꓫꓵꓹ ꓙꓰ ꓖꓶ ꓟꓸ ꓥ꓿ ꓪꓴ-ꓢ ꓡꓰ ꓥꓪ ꓔꓯ ꓢꓲ ꓔ ꓪ ꓮ ꓡꓲ ꓒꓲꓼ ꓟꓽ ꓓ ꓪ꓾ ꓬꓲ ꓠꓲ ꓢꓲ ꓔ ꓪ ꓬꓰ ꓠꓲ ꓡꓲ ꓗꓷ ꓡꓰ ꓟꓽ ꓓ ꓟꓽ ꓥ ꓐꓷˍ꓿ ꓞꓳ ꓤ ꓪꓽ ꓤ ꓠꓬꓲ ꓢꓯꓼ ꓐꓽˍ ꓟ ꓥ ꓟ ꓑꓶꓸ ꓓꓴ ꓥꓪ ꓠꓬꓲ ꓕꓱ ꓡꓱ ꓥꓳ ꓐꓯˍ ꓟ ꓦꓰꓼ ꓕꓶꓻ ꓟꓽ ꓠ ꓢꓯꓼ ꓐꓽ ꓚꓱꓹ ꓖꓶ ꓙꓳˍ ꓥ ꓥ꓿ ꓮ ꓕꓽ ꓟ ꓕꓳ ꓮ ꓡꓲ ꓐꓯ ꓛꓬꓻ ꓐꓶ ꓚꓰꓼ ꓟ ꓡꓰ ꓕꓲ ꓧꓪ ꓧꓪ ꓔꓯ ꓔꓯ ꓡꓽ ꓡ ꓢꓴ ꓟꓽ ꓥ ꓥ꓿ ꓖꓳ ꓡꓱ ꓣꓳ ꓠꓯꓸꓼ ꓗꓪ ꓡꓲ ꓐꓯ ꓮꓸ ꓫꓵ ꓕꓲ ꓟ ꓧꓳ ꓡ ꓕꓲ ꓟ ꓡꓰ ꓠꓴ ꓕꓱ ꓡꓱ ꓐꓯ ꓠꓹ ꓐꓯ ꓫꓵ꓿ ꓞꓳ ꓤ ꓜꓶꓻ ꓐꓯˍ ꓟ ꓠꓬ ꓕꓲ ꓕꓶꓻ ꓒꓱ ꓔ ꓟ ꓫꓱ ꓫꓱ ꓟꓽ ꓥ꓿ ꓢꓯꓼ ꓐꓽ ꓝꓲꓸ ꓖꓶ ꓙꓳˍ ꓥ꓿ ꓪꓴ-ꓢ ꓠꓬ ꓥꓪ ꓔꓯ ꓕꓲ ꓕꓳ ꓡꓰ ꓠꓬꓲ ꓗꓷ ꓔ ꓪ ꓬꓰ ꓠꓬ ꓮ ꓡꓲ ꓗꓷ ꓡꓰ ꓟꓽ ꓓꓳ ꓣꓳ ꓕꓱ ꓡꓱ ꓐꓯ ꓓꓳ ꓟꓽ ꓥ ꓐꓷˍ ꓥ꓿ ꓖꓳ ꓠꓬꓲꓸ ꓟꓲ ꓣꓳ ꓠꓯꓸꓼ ꓗꓪ ꓡꓰ ꓠꓲꓽ ꓪ ꓔꓲ ꓓꓵꓽ ꓡ ꓠ ꓔ ꓪ ꓫꓵꓽ ꓬꓲ ꓒꓲꓼ ꓮꓸ ꓫꓵ ꓮꓸ ꓫꓵ ꓙꓳˍ ꓪ ꓡꓰ ꓔ ꓠꓴ ꓪꓽ ꓢꓪꓸ ꓠꓬꓲ ꓣꓳ ꓫꓸ ꓕꓱ ꓚꓱꓹ ꓗꓪ ꓥ꓾ ꓕꓲ ꓫꓵꓽ ꓫꓵꓽ ꓚꓱꓹ ꓗꓪ ꓥ꓾ ꓮ ꓡꓲ ꓫꓵꓽ ꓚꓱꓹ ꓗꓪ ꓠꓴ ꓟ ꓣꓳ ꓢꓷꓸˍ ꓥ꓿ ꓮ ꓟꓬꓹ ꓐꓯ ꓟꓽ ꓛꓵ ꓣꓳ ꓢꓷꓸˍ ꓥꓳ꓿ ꓮ ꓡꓲ ꓕꓲ ꓚꓱꓹ ꓟ ꓢꓯꓼ ꓐꓽˍ ꓐꓯˍ ꓟ ꓣꓳ ꓢꓷꓸˍ ꓥꓳ꓿ ꓥꓪ ꓠꓴꓽ ꓖꓶ ꓕꓱ ꓡꓱ ꓥꓳ꓿ ꓮꓽ ꓟ ꓟꓲ ꓕꓱ ꓡꓱ ꓢꓯꓼ ꓐꓽ ꓚꓱꓹ ꓙꓳˍ ꓥ ꓥ꓿ ꓖꓳ ꓡꓱ ꓠꓬꓲ ꓠꓲꓽ ꓪ ꓔꓲ ꓓꓵꓽ ꓡ ꓟ ꓬꓲ ꓒꓲꓼ ꓮꓸ ꓫꓵ ꓫꓵꓽ ꓙꓳˍ ꓥ ꓢꓲ ꓐꓯ ꓕꓱ ꓐꓹ ꓠꓴ ꓮ ꓔꓯ ꓓꓵꓽ ꓙꓽ ꓠꓬꓲ ꓥ꓿ ꓥꓪ ꓠꓯꓸꓼ ꓗꓪ ꓮꓸ ꓫꓵ ꓬꓲ ꓒꓲꓼ ꓙꓳˍ ꓥ ꓢꓲ ꓐꓯˍ ꓟ ꓓꓵꓽ ꓙꓽ ꓠꓬꓲ ꓥ꓿ ꓧꓹ ꓕꓯ ꓥꓪ ꓠꓴꓽ ꓞꓲ ꓣꓳˍ ꓕꓯ ꓢꓲ ꓑꓳꓽ ꓧꓪ ꓝꓴˍ ꓥ꓿ ꓢꓲ ꓑꓳꓽ ꓧꓪ ꓤ ꓠꓬ ꓟꓶꓽ ꓦ ꓓꓵꓽ ꓝꓲꓸ ꓟ ꓗꓷ ꓡꓰ ꓐꓷ꓿ ꓟꓶꓽ ꓦ ꓓꓵꓽ ꓝꓲꓸ ꓟ ꓗꓷ ꓡꓰ ꓕꓯ ꓥꓪ ꓠꓴꓽ ꓖꓶ ꓦꓲ ꓐꓱ ꓤ ꓬꓲ ꓐꓬꓽ ꓕꓲ ꓟ ꓬꓲ ꓪꓽ ꓠꓲ ꓫꓬꓹ ꓗꓷ ꓔ ꓪꓽ ꓕꓲ ꓟ ꓗꓪ ꓬꓲ ꓔ ꓪ ꓡꓰ ꓪ꓿ ꓬꓲ ꓔ ꓪ ꓕꓽ ꓟꓶꓽ ꓦ ꓩꓴ ꓗ ꓡ ꓠ ꓕꓽ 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 ꓟꓶꓽ ꓦ ꓜꓯꓼ ꓗ ꓡ ꓓꓴ ꓟ ꓠꓽ ꓒ ꓪꓴꓸ ꓕꓽ ꓕꓱ ꓗꓪ ꓕꓲ ꓚꓳꓹ ꓜꓯꓸ ꓢꓲ ꓐꓳ꓿ ꓕꓱ ꓗꓪ ꓕꓲ ꓚꓳꓹ ꓜꓯꓸ ꓠꓲꓹ ꓟ ꓞꓲ ꓡ ꓮ ꓐ ꓕꓱ ꓗꓪ ꓕꓲ ꓚꓳꓹ ꓜꓯꓸ ꓗꓪ ꓞꓲ ꓟꓶꓽ ꓦ ꓟ ꓪꓽ ꓜꓽ ꓪꓽ ꓪꓽ ꓜꓽ ꓪꓽ ꓩꓴ ꓗꓷ ꓕꓯ ꓕꓱ ꓗꓪ ꓑꓱꓺ ꓮ ꓐ ꓕꓱ ꓗꓪ ꓜꓯꓼ ꓡꓳ꓿ ꓕꓱ ꓗꓪ ꓑꓱꓺ ꓕꓱ ꓗꓪ ꓜꓯꓼ ꓮ ꓡꓲ ꓬꓰ ꓟꓽ ꓠꓴ ꓦꓰꓼ ꓣꓳ ꓠꓲ ꓮ ꓡꓲ ꓟꓽ ꓣꓳ ꓟ ꓖꓪꓽ ꓡꓰ ꓜꓯꓼ ꓠꓬꓲꓽ ꓡꓰ ꓜꓯꓼ ꓠꓬꓲꓽ ꓡꓰ ꓜꓯꓼ ꓕꓲ ꓧꓪꓹ ꓠꓴ ꓕꓲ ꓧꓪꓹ ꓔꓳꓹ ꓜꓳꓽ ꓐ ꓟꓵꓽ ꓗꓪ ꓶꓻ ꓕꓱ ꓡꓱ ꓔ꓿ ꓠꓬꓲꓸ ꓟꓲ ꓣꓳ ꓡꓰ ꓠꓲꓽ ꓪ ꓔꓲ ꓔꓯ ꓬꓲ ꓒꓲꓼ ꓟ ꓒꓴ ꓠꓬꓲꓽ ꓜꓲꓻ ꓬꓰ ꓥ ꓢꓶ ꓣꓳ ꓓꓵꓽ ꓙ ꓠꓬꓲ ꓡꓯ ꓥ꓿ ꓮ ꓡꓲ ꓕꓲ ꓒꓲꓼ ꓗꓪ ꓒꓴ ꓗꓷ ꓥ ꓢꓶ ꓐꓯˍ ꓟ ꓣꓳ ꓓꓵꓽ ꓙ ꓡꓯ ꓥ꓿ ꓐꓬꓽ ꓔꓴ ꓣꓳ ꓢꓴ ꓢꓴ ꓙꓳˍ ꓐꓬꓽ ꓔꓴ꓾ ꓐꓬꓽ ꓔꓴ ꓕꓱ ꓟ ꓠꓬ ꓧꓶꓸ ꓕꓯ ꓕꓲ ꓧꓪꓹ ꓐꓯ ꓖꓴ ꓥ꓿ ꓬꓲ ꓛꓬ ꓘꓶꓸ ꓙꓳˍ ꓐꓷ ꓣꓳ ꓟꓽ ꓢꓷꓸ ꓠꓬ ꓟꓽ ꓓ ꓥ꓿ ꓬꓲ ꓛꓬ ꓕꓱ ꓟ ꓟꓽ ꓢꓷꓸ ꓐꓯ ꓠꓬ ꓠꓴ ꓔꓳ ꓕꓳ ꓡ ꓟꓯꓸ ꓠꓬ ꓕꓯ ꓡꓯꓸ ꓧꓪꓸ ꓟꓽ ꓛꓵꓽ ꓜꓶꓸ ꓥꓳ ꓟ ꓟꓸ ꓒ ꓐꓹ ꓐꓲ ꓡꓰ ꓢ ꓠꓬꓲ ꓓꓳꓽ ꓡꓰꓳ ꓐꓯˍ ꓥ꓿ ꓬꓹ ꓙꓰ ꓟ ꓣꓴ ꓢꓷ ꓖꓳ ꓡꓱ ꓠꓬꓲ ꓬꓲ ꓒꓲꓼ ꓕꓱ ꓟ ꓓ곳 ꓡ ꓕꓯ ꓠꓬ ꓙꓲ-ꓣꓳ ꓓꓴ ꓙꓳˍ ꓐꓷˍ꓿ ꓖꓳ ꓡꓱ ꓠꓬꓲ ꓣꓳ ꓠꓯꓸꓼ ꓗꓪ ꓬꓲ ꓒꓲꓼ ꓮ ꓡꓲ ꓫꓵꓽ ꓓꓳˍ ꓥ ꓢꓲ ꓐꓯ ꓟ ꓣꓳ ꓢꓪꓸ ꓠꓬꓲ ꓡꓯ ꓚꓴ ꓒꓯꓹ ꓐꓴ ꓥ꓿ ꓖꓳ ꓠꓬꓲ ꓟꓲ ꓣꓳ ꓦꓲ ꓗꓪ ꓢꓴ ꓦꓲ ꓕꓽ ꓐꓯ ꓢꓲ ꓥ꓾ ꓣꓳ ꓦꓲ ꓠꓯꓸꓼ ꓗꓪ ꓬꓲ ꓒꓲꓼ ꓓꓳ ꓡ ꓫꓬꓹ ꓫꓵꓽ ꓙꓳˍ꓿ ꓓꓵꓽ ꓙ ꓠꓬꓲ ꓣꓳ ꓠꓯꓸꓼ ꓗꓪ ꓠꓲꓽ ꓪ ꓔꓲꓸ ꓓꓵꓽ ꓡ ꓠꓹ ꓬꓲ ꓒꓲꓼ ꓮꓸ ꓫꓵ ꓙꓳˍ꓿ ꓪꓽ ꓘꓴ ꓡꓯ ꓠꓴ ꓪꓽ ꓔꓱꓹ ꓔꓱꓹ ꓕꓲ ꓑ ꓪꓽ ꓠꓴ ꓪꓽ ꓚꓲ ꓛꓬ ꓪꓽ ꓘꓴ ꓠꓲꓽ ꓪ ꓔꓲꓸ ꓓꓵꓽ ꓡꓳ ꓫꓵꓽ ꓥꓪ ꓠꓯꓸꓼ ꓗꓪ ꓮꓸ ꓫꓵ ꓙꓳˍ ꓐꓯˍ ꓟ ꓪꓴ-ꓢ ꓔꓯ ꓐꓯ ꓖꓶ ꓢꓲ ꓠꓲ ꓣꓳ ꓠꓲꓹ ꓐꓰ ꓪꓽ ꓔꓯ ꓘꓴ ꓢꓲ ꓡꓯ꓿ ꓚꓴꓽ ꓚꓲ ꓛꓬ ꓪꓽ ꓘꓴ ꓐꓹ ꓐ ꓪꓴ-ꓢ ꓥꓪ ꓠꓴ ꓠꓯꓸꓼ ꓗꓪ ꓟꓲꓽ ꓬꓰ ꓡꓯ꓿ ꓢꓲꓽ ꓫꓬ ꓟ ꓦ ꓥꓪ ꓠꓴ ꓠꓯꓸꓼ ꓗꓪ ꓐꓲ ꓡꓰ ꓝꓲ ꓡꓯ꓿ ꓠꓲꓽ ꓪ ꓔꓲꓸ ꓡꓰ ꓘꓶꓻ ꓡꓶꓽ ꓗꓽ ꓔ ꓟ ꓬꓲ ꓒꓲꓼ ꓥꓪ ꓠꓴ ꓠꓯꓸꓼ ꓗꓪ ꓒꓴ ꓗꓷˍ ꓟ ꓮ ꓡꓲ ꓕꓲ ꓚꓱꓹ ꓙꓳˍ ꓟ ꓪꓴ-ꓢ ꓠꓴ ꓢꓷꓸˍ ꓥꓳ꓿ ꓥꓪ ꓠꓴ ꓔꓯ ꓫꓱꓸ ꓤ ꓙꓽ ꓡꓯ꓿ ꓕꓱ ꓡꓱ ꓫꓵꓽ ꓠꓲꓽ ꓪ ꓔꓲꓸ ꓔꓯ ꓔꓬ ꓖꓴ ꓟꓽ ꓖꓶ ꓠꓹ ꓟ ꓪꓴ-ꓢ ꓠꓴ ꓦ ꓡꓰ ꓥꓪ ꓠꓴ ꓔꓯ ꓙꓵꓽ ꓡꓯ꓿ ꓠꓴ ꓥꓪ ꓠꓴ ꓔꓯ ꓬꓰ ꓙ ꓡꓯ꓿ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿ ꓖꓳ ꓡꓱ ꓛꓳ ꓒꓯꓹ ꓐꓴ ꓠꓬꓲꓸ ꓟꓲ ꓥꓪ ꓔꓯ ꓠꓲꓽ ꓪ ꓔꓲꓸ ꓓꓵꓽ ꓫꓬ ꓕꓽ ꓐꓯ ꓗꓹ ꓠꓲ ꓥꓪ ꓜꓲ ꓜꓲ ꓥꓳ ꓡꓯ꓾ ꓪꓴ-ꓢ ꓟꓯꓼ ꓶ ꓟ ꓜꓲ ꓜꓲ ꓖꓪꓽ ꓔ ꓥꓳ ꓡꓯ꓿ ꓟꓽ ꓥ꓾ ꓣꓳ ꓠꓯꓸꓼ ꓗꓪ ꓬꓲ ꓒꓲꓼ ꓓꓴ ꓡꓳ ꓫꓵꓽ ꓙꓳ ꓚꓰꓼ ꓥ꓿ ꓖꓳ ꓟ ꓐꓴ ꓓꓴ ꓣꓳ ꓮꓽ ꓘꓶꓸ ꓘꓪ ꓛꓲ ꓓꓴ ꓬꓲ ꓡꓯ꓿ ꓪꓽ ꓢꓴ ꓐꓯˍ ꓡꓰ ꓠꓲꓽ ꓫꓵꓽ ꓟ ꓟ ꓔꓷꓹ ꓓꓵꓽ ꓡ ꓕꓯ ꓠꓬ ꓮꓽ ꓙꓵ ꓡꓱꓸ ꓠꓬꓲ ꓥꓶˍ ꓟ ꓡꓰ ꓐꓲ ꓡꓰꓳ ꓕꓱ ꓡꓱ ꓐꓯˍ꓿ ꓖꓳ ꓡꓱ ꓠꓬꓲ ꓣꓳ ꓗꓳ ꓡꓳ ꓗꓪ ꓟ ꓕꓲ ꓖ ꓕꓲ ꓣꓳ ꓤ ꓕꓲ ꓟꓵꓽ ꓕꓲ ꓖꓪ ꓔꓳꓹ ꓜꓳꓽ ꓙꓳˍ ꓥ꓿ ꓗꓳ ꓡꓳ ꓡ ꓟ ꓦꓬꓼ ꓠꓬꓲ ꓗꓪ ꓠꓲꓹ ꓟ ꓡꓱꓻ ꓗꓽ ꓓꓴ ꓟ ꓮꓽ ꓟ ꓟꓽ ꓛꓲ ꓡꓰ ꓬꓲ ꓛꓲ ꓡ꓾ ꓮꓽ ꓟ ꓟꓽ ꓖꓪ ꓟꓽ ꓖꓪ ꓡꓰ ꓬꓲ ꓖꓪ꓾ ꓮꓽ ꓟ ꓟꓽ ꓢꓲꓽ ꓡꓰ ꓬꓲ ꓢꓯꓼ ꓕꓵꓼ꓿ ꓖꓶ ꓡꓯ ꓟꓽ ꓕꓲ ꓝꓲꓸ ꓝꓲ ꓠꓲꓹ ꓟ ꓐꓬ ꓓꓽ ꓟꓳꓻ ꓖꓶ ꓟꓳꓻ ꓟꓽ ꓓꓳ ꓫꓵꓽ ꓠꓴ ꓪꓽ ꓟꓽ ꓙꓳ ꓠꓬ꓿ ꓕꓲ ꓝꓲꓸ ꓡꓳ ꓟꓽ ꓟꓳꓻ ꓠꓬꓲꓸ ꓫꓵꓽ ꓖꓶ ꓙꓳ ꓡ ꓥ꓿ ꓬꓲ ꓔꓯ ꓖꓶ ꓣꓳ ꓮꓸ ꓫꓵ ꓕꓼ ꓓꓴ ꓟꓽ ꓙꓳˍ ꓟꓲ ꓕꓲ ꓧꓳꓹ ꓠꓲꓽ ꓪ ꓔꓲ ꓠꓬꓲ ꓣꓳ ꓔꓯ ꓟꓽ ꓥ꓿ ꓬꓲ ꓐꓽ ꓗꓪ ꓖꓳ ꓓꓳ ꓙꓰ ꓠꓹ ꓟ ꓐꓱ ꓟꓲꓽ ꓬꓰˍ꓿ ꓠꓲꓽ ꓪ ꓔꓲ ꓣꓳ ꓠꓯꓸꓼ ꓗꓪ ꓟꓲꓽ ꓬꓰ ꓡ ꓠꓬ ꓡꓰ ꓥ ꓟꓲ ꓪꓴ-ꓢ ꓐꓰ ꓙꓻ ꓡꓯꓽ ꓘꓳ ꓟ ꓠꓬ ꓡꓰ ꓥ ꓟꓲ ꓠꓲꓹ ꓟ ꓐꓬ ꓡꓰ ꓥ꓿ ꓖꓳ ꓡꓱ ꓟ ꓑꓶꓸ ꓓꓴ ꓠꓬꓲꓸ ꓟꓲ ꓣꓳ ꓠꓯꓸꓼ ꓗꓪ ꓠꓲꓽ ꓪ ꓔꓲ ꓓꓵꓽ ꓡ ꓟ ꓬꓲ ꓒꓲꓼ ꓔꓯ ꓡꓯꓼ ꓫꓵ ꓞꓲꓽ ꓪ ꓡꓰ ꓝꓲ ꓡꓯ꓿ ꓮ ꓟꓶ ꓢ ꓘꓶꓽ ꓕꓲ ꓘꓶꓽ ꓗꓪ ꓠꓬ ꓠꓲꓽ ꓪ ꓔꓲ ꓫꓱꓽ ꓠꓬ ꓟꓸ ꓒꓲꓽˍ ꓟ ꓬꓲ ꓫꓱꓽ ꓙꓳˍ ꓐꓷ ꓥ꓿ ꓟꓸ ꓒꓲꓽˍ ꓟ ꓬꓲ ꓫꓱꓽ꓿ ꓬꓲ ꓚꓰꓸ ꓪꓴꓸ ꓓꓳ 3 ꓕꓱ 1 ꓝꓲꓸ ꓐꓰ 5 ꓝꓲ ꓕꓱ ꓗꓪ ꓕꓱ ꓡꓱ ꓐꓯˍ꓿ ꓬꓲ ꓧꓳꓽ ꓧꓪꓽ ꓪꓴ-ꓢ ꓡꓰ ꓚꓰꓼ ꓔ ꓟ ꓡꓲ ꓛꓲ ꓗꓪ ꓟ ꓢꓯꓸ ꓫꓵꓽ ꓥ ꓕ ꓑꓳꓸ ꓗꓪ ꓠꓲꓹ ꓖꓳꓼ ꓓꓰ ꓡꓰˍ ꓟ ꓠꓬ ꓩꓴ ꓥ ꓡꓳ꓿ ꓩꓴ ꓡꓰ ꓤ ꓟꓶ ꓤ ꓔꓯ ꓐꓱ ꓗꓪ ꓟ ꓢꓲꓹ ꓜꓲ ꓮ ꓡꓲ ꓕꓲ ꓜꓲ ꓗꓪ ꓟ ꓢꓷꓹ ꓢꓷꓼ ꓢꓷꓹ ꓢꓷꓼˍ ꓟꓲ ꓠꓴ ꓪꓽ ꓜꓽ ꓟꓽ ꓓ ꓐꓰ ꓪꓴ-ꓢ ꓐꓯˍ ꓟ ꓚꓵ ꓚꓵ ꓥ ꓡ ꓐꓰ ꓠ ꓠꓬꓲˍ ꓡꓳ꓿ ꓜꓽ ꓟꓶ ꓜꓽ ꓡꓰ ꓩꓴ ꓔꓯ ꓐꓱ ꓗꓪ ꓟ ꓢꓶꓹ ꓢꓶ ꓬꓲ ꓢꓶ ꓮꓽ ꓙꓵ ꓡꓱꓸꓼ ꓥꓪ ꓠꓴꓽ ꓜꓽ ꓓꓻˍ ꓡꓳ꓿ ꓖꓳ ꓡꓱ ꓥ ꓟꓲ ꓪꓴ-ꓢ ꓡꓰ ꓥꓪ ꓠꓴꓽ ꓔꓯ ꓠꓴ ꓪꓽ ꓟꓽ ꓫꓵ ꓠꓹ ꓟ ꓐꓱ ꓔꓱꓹ ꓦꓲ ꓗꓪ ꓟ ꓢꓲꓹ ꓜꓲ ꓬꓲ ꓢꓶꓽ ꓠꓬ ꓜꓽ ꓟꓽ ꓓ꓾ ꓫꓱꓹˍ ꓟꓲ ꓫꓱꓹ ꓟꓽ ꓓ ꓐꓯ ꓖꓶ ꓡꓺꓳ ꓐꓯˍ ꓡꓳ꓿ ꓔꓱ ꓗꓪ ꓠꓲꓽ ꓪ ꓔꓲ ꓡ ꓟ ꓠꓬ ꓠꓲꓹ ꓖꓳ ꓒ ꓕꓱ ꓟ ꓠꓬ ꓲ ꓪꓽ ꓔꓯ ꓧꓶꓸ ꓕꓲ ꓡ ꓐꓷ꓿ ꓖꓳ ꓕꓲ ꓧꓪꓸ ꓧꓪ ꓠꓬ ꓢꓲꓽ ꓫꓬ ꓕꓳ ꓶ ꓐꓯ ꓔ ꓟ ꓙꓳˍ ꓕꓱ ꓟ ꓟꓽ ꓥ꓿ ꓮꓽ ꓟ ꓔꓯ ꓖꓶ ꓣꓳ ꓠꓬ ꓐꓯ ꓠꓬꓲꓸ ꓧꓳꓹ ꓫꓵꓽ ꓟꓽ ꓥ꓿ ꓜꓽ ꓟꓶ ꓜꓽ ꓠꓬꓲ ꓢꓯꓼ ꓐꓽ ꓫꓵꓽ ꓥ ꓡꓳ ꓐꓯˍ ꓟꓽ ꓥ꓿ ꓢꓯꓼ ꓐꓽ ꓫꓵꓽ ꓥ ꓡꓳ꓿ ꓠꓲꓽ ꓪ ꓔꓲ ꓠꓲ ꓜꓽ ꓠꓯꓸ ꓕꓯ ꓖꓶ ꓜꓽ ꓟꓶ ꓜꓽ ꓔꓯ ꓧꓶꓸ ꓕꓯ ꓥ ꓐꓯ ꓠꓴ ꓔꓯ ꓐꓯ ꓠꓬꓲ ꓪꓴꓸ ꓫꓵꓽ ꓟꓽ ꓕꓱ ꓡꓱ ꓥ ꓐꓯ ꓟ ꓚ ꓟꓲꓽ ꓗꓪ ꓐꓯ ꓟꓸ ꓖꓶ ꓔꓬ ꓫꓵꓽ꓿ ꓖꓳ ꓡꓱ ꓠꓬꓲ ꓲ ꓪꓽ ꓔꓯ ꓡ ꓢꓲ ꓲ ꓪꓳ ꓐꓯ ꓟꓽ ꓥ꓿ ꓮ ꓠꓬꓲ ꓠꓴꓽ ꓠ ꓫꓸ ꓕꓱ ꓢꓲ ꓥ ꓲ ꓪꓳ ꓪꓴ-ꓢ ꓠꓲ ꓕꓽ ꓜꓽ ꓐꓯ ꓟ ꓚꓵ ꓚꓵ ꓥ ꓐꓯ ꓟ꓿ ꓖꓳ ꓡꓱ ꓠꓬꓲ ꓕꓲ ꓧꓪꓸ ꓗꓪ ꓟꓽ ꓥ꓿ ꓬꓲ ꓐꓽ ꓗꓪ ꓐꓰ ꓣꓳ ꓔꓯ ꓗꓶꓸ ꓘꓶꓽ ꓕꓱ ꓟ ꓠꓽ ꓘꓶꓸ ꓟꓽ ꓩꓴ ꓡ ꓐꓷˍ ꓟ ꓮꓽ ꓜꓽ ꓜꓽ ꓠꓴꓽ ꓠꓴꓽ ꓡ ꓫꓵꓽ ꓥ ꓐꓷˍ꓿ ꓩꓴ ꓩꓴ ꓡ ꓦꓲ ꓐꓯ ꓓꓽ ꓠꓽ ꓟ ꓡꓰ ꓟꓽ ꓠ ꓠꓹ ꓡ ꓡꓯ ꓟꓽ ꓥ꓿ ꓮꓽ ꓜꓽ ꓜꓽ ꓢꓲ ꓠꓲ ꓮ ꓟꓶ ꓬꓲ ꓪꓽ ꓡꓳ ꓒꓱ ꓗꓪ ꓘꓴ ꓞꓹ ꓠ ꓬꓰˍ ꓟ ꓟꓽ ꓥ꓿ ꓚꓳ ꓠꓬ ꓬꓰˍ ꓟ ꓖꓶ ꓠꓴ ꓪꓽ ꓪꓽ ꓠꓴ ꓩꓴ ꓐꓯ ꓠꓴ ꓟꓽ ꓩꓴ ꓟꓽ ꓐꓯ ꓡ ꓟꓽ ꓥ꓿ ꓠꓴ ꓐꓯ ꓡ ꓠꓹ ꓟ ꓪꓴ ꓫꓵ ꓕꓲ ꓕꓲ ꓟ ꓕꓲ ꓡꓰ ꓙꓲˍ ꓥ꓿ ꓠꓴ ꓔꓯ ꓜꓽ ꓠꓬꓲ ꓠꓴ ꓕꓲ ꓗꓪ ꓔꓯ ꓒꓶꓸ ꓠꓬꓲ ꓕꓲ ꓡꓰ ꓟꓽ ꓥ꓿ ꓮꓽ ꓙ ꓠꓹ ꓠꓴ ꓕꓲ ꓔꓶꓹ ꓓꓵꓽ ꓡ ꓫꓵꓽ ꓠꓯ ꓪꓽ ꓪꓽ ꓐꓯ ꓓ ꓮ ꓟ ꓡꓰ ꓘꓳ ꓢꓲ ꓠꓽ ꓬꓲꓼ ꓡꓰ ꓟꓯꓸ ꓠꓵ ꓟꓽ ꓢꓱ ꓟꓽ ꓥ꓿ ꓬꓲ ꓗꓶꓸ ꓞꓲꓹ ꓕꓲ ꓐꓶꓽ ꓟ ꓕꓲ ꓐꓶꓽ ꓟ ꓗꓶꓸ ꓞꓲꓹ ꓡ ꓫꓵꓽ꓿ ꓠꓬꓲ ꓟꓲ ꓘꓳ ꓢ ꓠꓽ ꓠꓬ ꓮ 100% ꓙꓲˍ ꓟ ꓙꓲ ꓟꓽ ꓓ꓿ ꓮ ꓡ 70% ꓙꓲˍ ꓐꓷˍ ꓥꓳ꓿ ꓖꓳ ꓡꓱ ꓟꓲ ꓠꓬ 100 ꓕꓲ ꓢ ꓡꓳ ꓪꓰ ꓛꓲ ꓫꓵ ꓳ ꓪꓴꓸ ꓖꓶ ꓟ ꓫꓱ ꓫꓱ ꓟꓽ ꓥ꓿ ꓮ ꓘꓶ ꓛꓬ ꓕꓲ ꓙꓲˍ ꓕꓲ ꓙꓲˍ ꓕꓲ ꓙꓲˍ ꓮ ꓘꓶ ꓗꓶꓸ ꓡ ꓥꓳ ꓡꓯ ꓟꓽ ꓥ꓿ ꓠꓴ ꓪꓽ ꓖꓶ ꓔꓳꓹ ꓜꓳꓽˍ ꓥꓳ ꓡꓯ꓿ ꓟꓲ ꓠꓯ ꓗꓪ ꓕꓱ ꓡꓱ ꓗꓹ ꓫꓵꓽ ꓥ꓿ ꓖꓳ ꓡꓱ ꓠꓬꓲ ꓬꓲ ꓪꓽ ꓔꓯ ꓥ ꓟꓲ ꓬꓲ ꓪꓽ ꓠꓽ ꓮ ꓟꓬ ꓠꓴꓽ ꓠ ꓕꓱ ꓢꓯ ꓔꓴ ꓪꓰ ꓢꓯꓼ ꓟ ꓟꓽ ꓐꓳ ꓔ ꓥ꓿ ꓮ ꓟꓬ ꓠꓴꓽ ꓠ ꓕꓱ ꓢꓯ ꓬꓲ ꓪꓽ ꓠꓴ ꓪꓴ ꓢ ꓠꓲ ꓕꓽ ꓜꓽ ꓐꓯ ꓟ ꓝꓲꓸ ꓥꓪ ꓥ꓾ ꓮ ꓝꓲꓸ ꓥꓪ ꓚꓵ ꓚꓵ ꓥꓪ ꓬꓲ ꓪꓽ ꓖꓶ ꓡꓯꓼ ꓧꓹ ꓡꓯꓼ ꓧꓹ ꓠꓬꓲ ꓖꓳ ꓡꓱ ꓕꓲ ꓧꓪꓹ ꓧꓪ ꓠꓬ ꓥ ꓟꓽ ꓔꓱꓹ ꓫꓵꓽ ꓗꓶꓸ ꓢꓴ ꓥ ꓡꓯ ꓕꓽ ꓡꓯꓼ ꓧꓹ ꓧꓳ꓿ ꓙꓲ ꓚꓱꓹ ꓟꓽ ꓫꓱꓸ ꓖꓶ ꓕꓽ ꓡꓯꓼ ꓧꓹ ꓧꓳ꓿ ꓠꓴ ꓡꓯ ꓔꓯ ꓠꓴ ꓥꓪ ꓞꓳ ꓬꓲ ꓠꓽ ꓟꓽ ꓐꓯ ꓡ ꓟ ꓮꓽ ꓟ ꓚꓱꓹ ꓟ ꓥꓳ ꓟꓽ ꓥ꓿ ꓧꓳꓺ ꓧꓳ ꓟ ꓕꓽ ꓬꓰ ꓧꓳꓺ ꓧꓳ ꓠꓬ ꓪꓴ-ꓢ ꓟꓲ ꓓꓳꓽ ꓡꓰ ꓐꓬ ꓡꓰ ꓥ꓿ ꓖꓳ ꓡꓱ ꓕꓲ ꓧꓪꓹ ꓧꓪ ꓗꓶꓸ ꓥꓳ ꓗꓶꓸ ꓫꓵꓽ ꓠꓬꓲ ꓥ ꓪ ꓥ ꓪ ꓥ ꓪ ꓕꓽ ꓬꓰ ꓪ ꓬꓲ ꓪ ꓔꓷꓹ ꓓꓵꓽ ꓡ ꓥ꓿ ꓮꓽ ꓘꓶꓸ ꓠꓯꓸ ꓡ ꓔꓷꓹ ꓓꓵꓽ ꓕꓯ ꓠꓬ ꓓꓳꓸ ꓓꓳ ꓡ ꓟ ꓠꓳꓸ ꓫꓵꓽ ꓒꓬꓱꓼ ꓡ ꓗꓴ ꓥ꓿ ꓖꓳ ꓟ ꓑꓶꓸ ꓓꓴ ꓗꓶꓸ ꓘꓶꓽ ꓠꓬ ꓪꓽ ꓠꓬꓲˍ ꓡꓳ ꓕꓱ ꓡꓱ ꓐꓯˍ ꓥ꓿ ꓗꓶꓸ ꓘꓶꓽ ꓠꓬ ꓐꓬꓽ ꓢꓲ ꓟꓽ ꓞꓲ ꓛꓲˍ ꓡꓳ ꓐꓯˍ ꓟ ꓢꓲ ꓓꓴ ꓪ ꓶ꓿ ꓖꓳ ꓡꓱ ꓠꓬꓲ ꓣꓳ ꓜꓴꓻ ꓔꓯ ꓟꓲ ꓟꓯꓻ ꓟꓽ ꓗꓴꓸ꓾ ꓕꓲ ꓣꓳ ꓟꓽ ꓥ ꓕꓲ ꓣꓳ ꓗꓶꓸ ꓡ ꓗꓴꓸ ꓥ꓾ ꓕꓲ ꓣꓳ ꓟꓽ ꓥ ꓕꓲ ꓣꓳ ꓗꓶꓸ ꓡ ꓗꓴꓸ ꓐꓯ ꓟꓽ ꓗꓴꓸ ꓟ꓾ ꓕꓲ ꓣꓳ ꓔꓯ ꓠꓬ ꓶꓻ ꓤ ꓑꓶꓸ ꓓꓴ꓾ ꓕꓲ ꓣꓳ ꓠꓯ ꓕꓲ ꓫꓵꓽ ꓑꓶꓸ ꓓꓴ ꓐꓯ ꓟꓽ ꓗꓴꓸ ꓟꓽ ꓥ꓾ ꓗꓶꓸ ꓡ ꓟ ꓙꓳˍ ꓥ꓿ ꓕꓱ ꓗꓪ ꓲ ꓪꓽ ꓔꓯ ꓲ ꓪꓽ ꓪꓴ-ꓢ ꓕꓽ ꓤ ꓐꓯ ꓟ ꓮꓽ ꓝꓲꓸ ꓞꓲꓼ ꓥꓪ ꓚꓵ ꓚꓵ ꓥꓪ ꓐꓯ ꓕꓯ ꓲ ꓪꓽ ꓶ ꓡꓯꓼ ꓧꓹ ꓧꓳ ꓕꓲ ꓡꓯꓼ ꓧꓹ ꓧꓳ ꓠꓽ ꓬꓲ ꓟꓸ ꓟꓲ ꓓꓳ ꓡ ꓟ ꓬꓲ ꓕꓲ ꓣꓳ ꓐꓯ ꓗꓹ ꓬꓰ ꓡꓰ ꓐꓯ ꓗꓹ ꓞꓲ ꓐꓯ ꓕꓲ ꓫꓵꓽ ꓟ ꓟ ꓥ꓿ ꓬꓰ ꓡꓰ ꓬꓲ ꓐꓯ ꓐꓯ ꓗꓹ ꓞꓲ ꓐꓯ ꓚ ꓡꓰ ꓟ ꓕꓲ ꓙꓬ ꓐꓯ ꓬꓲ ꓖꓶ ꓐꓯ ꓤ ꓟ ꓠꓬ ꓥ ꓪ ꓥ ꓪ ꓕꓲ ꓡꓰ ꓕꓲ ꓡꓰ ꓐꓯ ꓕꓯ ꓑ ꓚꓳ ꓒꓯꓹ ꓒꓲꓼ ꓣꓳ ꓕꓲ ꓤ ꓕꓲ ꓖꓽ ꓥꓳ ꓡꓯ ꓐꓯ ꓪ ꓕꓲ ꓧꓹ ꓢꓲ ꓤ ꓖꓶ ꓕꓽ ꓡꓰ ꓐꓯ ꓠꓴ ꓕꓱ ꓟ ꓤ ꓖꓶ ꓠꓬ ꓪꓴ-ꓢ ꓡꓰ ꓐꓰ ꓒꓬꓱꓼ ꓡ ꓥꓳ ꓐꓯ꓿ ꓤ ꓖꓶ ꓕꓯ ꓪꓴ-ꓢ ꓡꓰ ꓒꓬꓱꓼ ꓡ꓿ ꓔꓶ ꓡꓰ ꓔꓶ ꓠꓬꓲ ꓟꓽ ꓟꓶ꓾ ꓞꓲ ꓑꓳ ꓡꓰ ꓡꓱꓼ ꓠꓬꓲ ꓟꓽ ꓟꓶ꓾ ꓮ ꓡꓲ ꓗꓷ ꓡꓰ ꓪ꓿ ꓖꓼ ꓢꓴ ꓕꓲ ꓪꓴ-ꓢ ꓡꓰ ꓐꓰ ꓒꓬꓱꓼ ꓡ ꓥꓳ ꓐꓯ ꓡꓯ꓿ ꓢꓲ ꓑꓳ ꓔꓱꓹ ꓠꓽ ꓬꓰ ꓗꓪ ꓖꓰ ꓪ ꓖꓼ꓿ ꓮꓸ ꓫꓵ ꓟꓯ ꓡꓱ ꓪ꓿ ꓕꓱ ꓡꓱ ꓗꓶꓸ ꓠꓲ ꓕꓱ ꓡꓱ ꓟꓶ ꓪ꓿ ꓪꓴꓸ ꓟ ꓐꓴ ꓮ ꓡꓲ ꓗꓷ ꓗꓷ ꓡ ꓐꓶꓽ ꓧꓪ ꓐꓯ ꓡꓯ꓿ ꓡꓲ ꓣꓳ ꓡꓲ ꓢꓴ ꓖꓶ ꓟ ꓖꓳ ꓟ ꓑꓶꓸ ꓓꓴ ꓗꓶꓸ ꓟ ꓥ ꓕ ꓑꓳꓸ ꓠꓬ ꓣꓳ ꓔꓯ ꓐꓬ ꓡꓰ ꓓꓴ ꓪ ꓡꓰ ꓥ ꓐꓷˍ꓿ ꓞꓳ ꓤ ꓙꓵꓽ ꓠꓬ ꓗꓶꓸ ꓒ ꓥꓳ ꓐꓱ ꓫꓵꓽ ꓠꓬ ꓟꓽ ꓥ꓿ ꓖꓳ ꓡꓱ ꓟꓲ ꓗꓶꓸ ꓚꓱꓹ ꓕꓱ ꓟ ꓠꓬ ꓣꓳ ꓔꓯ ꓐꓬ ꓡꓰ ꓓꓴ ꓚꓱꓹ ꓥ ꓐꓷˍ꓿ ꓣꓳ ꓗꓳ ꓡꓳ ꓗꓪ ꓗꓶꓸ ꓟ ꓑꓶꓸ ꓓꓴ ꓪꓴꓻ ꓡꓰ ꓢꓴ ꓙꓳˍ ꓥ ꓟꓽ ꓙꓳˍ ꓟꓴ ꓥ꓿ ꓕꓲ ꓑꓶꓸ ꓟꓽ ꓥ꓾ ꓕꓲ ꓑꓶꓸ ꓣꓳ ꓗꓳ ꓡꓳ ꓠꓯꓸ ꓗꓪ ꓟꓲ ꓙꓳˍ ꓥ꓿ ꓥ ꓠꓬ ꓒꓵꓽ ꓤ ꓫꓵꓻ ꓤ ꓑꓶꓸ ꓓꓴ ꓬꓲ ꓫꓵꓹ ꓙꓰ ꓑꓶꓸ ꓓꓴ ꓐꓯ ꓖꓴ ꓟꓽ ꓓ ꓥ꓿ ꓖꓳ ꓡꓱ ꓠꓬꓲ ꓣꓳ ꓗꓶꓸ ꓢꓯꓼ ꓕꓱ ꓟ ꓔꓯ ꓟꓲ ꓠ ꓠꓹ ꓗꓴꓸ ꓙꓲꓽ ꓙꓳˍ ꓥ꓿ ꓞꓳ ꓤ ꓠꓽ ꓗꓶꓸ ꓟ ꓕꓱ ꓕꓽ ꓠꓽ ꓘꓶꓸ ꓮ ꓡꓯ ꓒꓴ ꓙꓲ ꓠꓲ ꓕꓱ ꓡꓱ ꓕꓱ ꓗꓳꓸ ꓫꓵꓽ ꓥ ꓐꓷˍ ꓥ꓿ ꓖꓳ ꓟ ꓑꓶꓸ ꓓꓴ ꓠꓲꓽ ꓪ ꓔꓲ ꓠꓬꓲ ꓕꓱ ꓡꓱ ꓗꓶꓸ ꓕꓱ ꓡꓱ ꓠꓴ ꓖꓶ ꓪꓴ-ꓢ ꓡꓰ ꓐꓰ ꓒꓬꓱꓼ ꓡ ꓥꓳ ꓐꓯ ꓕꓯ ꓗꓹ ꓛꓲ ꓡꓯ ꓟꓽ ꓥ꓿ ꓞꓳ ꓤ ꓠꓽ ꓙꓲꓽ ꓪ ꓔꓯ ꓮꓽ ꓘꓶꓸ ꓠꓵ ꓐꓷˍ ꓟꓽ ꓥ꓿ ꓙꓲꓽ ꓪ ꓠꓴ ꓖꓶ ꓙꓲꓽ ꓪ ꓪ ꓥꓳ ꓡꓯ ꓐꓯ ꓕꓯ ꓟꓽ ꓥ꓿ ꓠꓴ ꓖꓶ ꓙꓲꓽ ꓪ ꓟ ꓔꓯ ꓓꓯ ꓡ ꓥꓳ ꓡꓯ꓾ ꓠꓴ ꓔ ꓠꓯꓹ ꓟ ꓓꓯ ꓡ ꓟ ꓔꓯ ꓞꓳ ꓤ ꓟ ꓡꓰ ꓗꓹ ꓛꓲ ꓗꓴˍ ꓐꓷˍ ꓥ꓿ ꓖꓶ ꓢꓲ ꓒꓽ ꓬꓰ-ꓢꓴ ꓔꓯ ꓬ-ꓗꓴ ꓐꓰ ꓬꓳ-ꓦ ꓟ ꓟꓽ ꓧꓳꓽ ꓡ ꓢꓲ ꓠꓲ ꓬꓰ-ꓢꓴ ꓖꓶ ꓠꓴ ꓙꓲꓽ ꓪ ꓟ ꓟꓶ ꓕꓯ ꓥꓪ ꓤ ꓕꓲ ꓠꓬꓲꓽ ꓫꓵꓸ ꓡꓯ ꓟꓽ ꓥ꓾ ꓕꓲ ꓛꓱꓽ ꓕꓲ ꓣꓳ ꓦꓰꓼ ꓝꓲ ꓡꓯ ꓟ꓾ ꓕꓲ ꓛꓱꓽ ꓕꓲ ꓣꓳ ꓦꓰꓼ ꓝꓲ ꓡꓯ ꓟ ꓐꓯ ꓮ ꓟꓬ ꓟꓽ ꓞꓲ ꓪꓴꓸ ꓙꓲꓽ ꓪ ꓕꓲ ꓟ ꓡ ꓕꓽ ꓬꓲ ꓤ ꓐ ꓮ ꓠꓯ ꓮ ꓡꓲ ꓐꓯ ꓢꓲ ꓐꓯ ꓠꓴ ꓟ ꓙꓲꓽ ꓪ ꓓꓯ ꓠꓹ ꓟ ꓐꓱ ꓓꓴꓽ ꓙꓽ ꓔꓬ ꓗꓴ ꓠꓯ ꓖꓳ ꓡꓱ ꓡ ꓐꓯˍ ꓟꓲ ꓬꓰ-ꓢꓴ ꓐꓯ ꓕꓱ ꓡꓱ ꓟꓽ ꓥ꓾ ꓥꓪ ꓗꓴꓷꓼ ꓐꓱ ꓠꓬ ꓣꓱꓽ ꓙ ꓟ ꓗꓪ ꓙꓲ ꓠ ꓔ ꓟꓽ ꓥ ꓐꓯ ꓖꓶ꓿ ꓖꓳ ꓞꓳ ꓤ ꓪꓽ ꓤ ꓠꓽ ꓙꓲꓽ ꓪꓽ ꓟ ꓔꓯ ꓮꓽ ꓘꓶꓸ ꓗꓹ ꓛꓲ꓾ ꓙꓲꓽ ꓪꓽ ꓠꓬ ꓮꓽ ꓘꓶꓸ ꓐꓯ ꓞꓹ ꓫꓵꓽ ꓕꓲ ꓫꓵꓽ ꓥ ꓐꓯ ꓢꓴ ꓐꓯ ꓐꓯ ꓙꓲꓽ ꓪꓽ ꓠꓬ ꓟ ꓮꓸ ꓟꓬ ꓟꓽ ꓞꓲ ꓞꓹ꓿ ꓖꓳ ꓟ ꓑꓶꓸ ꓓꓴ ꓠꓴ ꓙꓲꓽ ꓪꓽ ꓞꓰꓻ ꓡꓰ ꓥ ꓫꓵꓽ ꓞꓲ ꓬꓰ ꓥ ꓫꓵꓽ ꓞꓲ ꓙꓳ ꓕꓲ ꓡꓳꓹ ꓬꓲꓼ ꓢꓴ ꓪꓽ ꓔꓲ ꓫꓵꓽ ꓟ ꓮꓽ ꓘꓶꓸ ꓬꓲꓼ ꓫꓸ ꓟ ꓥ꓿ ꓙꓲꓽ ꓪꓽ ꓔꓯ ꓠꓽ ꓮꓽ ꓟ ꓡꓰ ꓗꓹ ꓛꓲ꓾ ꓮꓽ ꓟ ꓡꓰ ꓠꓲꓹ ꓫꓵ꓾ ꓓꓳ ꓬꓰ ꓐꓯ ꓡꓰ ꓖꓼ ꓔꓲ ꓡꓰ ꓟꓽ ꓙꓲ ꓡ꓿ ꓕꓱ ꓟ ꓥ ꓠꓲ ꓪꓴꓽ ꓪꓴꓸ ꓫꓵꓽ꓾ ꓕꓱ ꓟ ꓥ ꓟꓵ꓾ ꓕꓱ ꓟ ꓥ ꓠꓲ ꓧꓶꓸ ꓕꓲ ꓪꓴꓸ ꓔꓴ ꓥꓳ ꓫꓵꓽ ꓥ ꓓꓴ ꓮ ꓡꓲ ꓬꓲ ꓟꓽ ꓠ꓿ ꓖꓳ ꓡꓱ ꓠꓬꓲ ꓠꓲꓽ ꓪ ꓔꓲ ꓠꓬ ꓐꓬ ꓡꓰ ꓚꓱꓽ ꓗꓪ ꓐꓯ ꓕꓯ ꓙꓲꓽ ꓪꓽ ꓔꓯ ꓟꓳꓸ ꓥ ꓟꓲ ꓣꓳ ꓔꓯ ꓛꓵꓽ ꓔꓴ ꓡ ꓟ ꓙꓳ ꓗꓴ ꓥ꓿ ꓠꓴ ꓠꓬ ꓪꓴ-ꓢ ꓡꓰ ꓐꓰ ꓒꓬꓱꓼ ꓡ ꓥꓳ ꓡꓯ ꓐꓯ ꓕꓯ ꓬꓲ ꓪꓽ ꓥ ꓟꓲ ꓠꓲꓹ ꓟ ꓔꓯ ꓟꓴ ꓡꓰ ꓪ꓿ ꓖꓳ ꓟ ꓑꓶꓸ ꓓꓴ ꓜꓽ ꓗꓷ ꓕꓯ ꓠꓬ ꓡꓰ ꓗꓷ ꓡꓰ ꓪ꓿ ꓮ ꓟꓬ ꓟꓽ ꓞꓲ ꓐꓬ ꓡꓰ ꓓꓳ ꓗꓷ ꓡꓰ ꓪ ꓥ꓿ ꓖꓳ ꓟ ꓑꓶꓸ ꓓꓴ ꓕꓲ ꓗ ꓡꓰ ꓧꓪ ꓠꓬꓲꓸ ꓟꓲ ꓠꓲꓽ ꓪ ꓔꓲ ꓠꓲꓹ ꓖꓪ ꓟ ꓚꓱꓹ ꓠꓬ ꓮ ꓟꓬ ꓔꓱꓹ ꓙꓳ ꓥ ꓐꓯ ꓖꓶ ꓐꓯ ꓖꓴ ꓟꓽ ꓓ꓿ ꓠꓲꓽ ꓪ ꓔꓲ ꓗꓷ ꓡ ꓕꓯ ꓠꓬ ꓮ ꓔꓬ ꓕꓲ ꓫꓵꓽ ꓗꓪ ꓐꓰ ꓗꓷ ꓡ ꓐꓷ꓿ ꓧꓹ ꓕꓯ ꓥꓪ ꓠꓴꓽ ꓤ ꓠꓱ ꓡ ꓕꓽ ꓡꓳ ꓟꓬꓽ ꓟꓲ ꓗꓪ ꓠꓬ ꓮꓽ ꓪ ꓐꓱ ꓕꓲ ꓫꓵꓽ ꓙꓳ꓿ ꓕꓲ ꓕꓲ ꓪꓴꓽ ꓓꓳ ꓫꓵꓹ ꓕꓶꓻ ꓪꓴꓽ ꓓ ꓟ ꓥ ꓠꓴ ꓛꓲ ꓠꓬ ꓛꓲ ꓠꓬ ꓕꓲ ꓐꓯ ꓡ ꓗꓪ ꓛꓲ ꓤ ꓠꓱ ꓔ ꓔ ꓮ ꓔ ꓕꓲ ꓕꓲ ꓛꓲ ꓮ ꓘꓶ ꓐꓯ ꓩꓴ ꓐꓯ ꓟ ꓕꓲ ꓛꓲ ꓮ ꓘꓶ ꓕꓲ ꓐꓯ ꓩꓴ ꓟ ꓐꓯ ꓟ ꓮ ꓔ ꓗꓹ ꓑꓶ ꓑꓶ ꓙꓲ ꓢꓲ ꓩꓴ ꓔ ꓮ ꓑ ꓮ ꓬꓰ ꓟ ꓢ ꓟ ꓟꓳ ꓙꓳ ꓚ ꓟ ꓮ ꓬꓰ ꓡꓰ ꓢ ꓟ ꓚ ꓟ ꓠꓴ ꓘꓳ ꓜꓲ ꓫꓵ ꓟ ꓑꓶ ꓟ ꓙꓳ ꓦ ꓮ ꓔ ꓠꓲ ꓞꓳ ꓤ ꓛꓲ ꓔ ꓟ ꓖꓶ ꓙꓲ ꓖꓴ ꓙꓳ ꓟ ꓖꓶ ꓙꓳ ꓖꓶ ꓐꓬ ꓡꓰ ꓓꓴ ꓖꓶ ꓮ ꓘꓶ ꓙꓳ ꓐꓷ ꓥ ꓥ꓿ ꓬꓯꓼ ꓒꓲ ꓛꓲ ꓢꓴ ꓥ ꓟꓲ ꓠꓴ ꓔꓯ ꓮ ꓒ ꓪꓴꓸ ꓓ ꓟꓽ ꓛꓲ ꓐꓯ ꓖꓶ ꓠꓴ ꓔꓯ ꓬꓲꓼ ꓟꓯꓼ ꓓꓽ ꓠꓴ ꓔꓯ ꓟꓽ ꓬꓲꓼ ꓙ ꓡ ꓥ꓿ ꓖꓳ ꓡꓱ ꓠꓬꓲ ꓠꓬꓲꓸ ꓟꓲ ꓜꓽˍ ꓟ ꓓꓳꓽˍ ꓟ ꓑꓶꓸ ꓓꓴ ꓥ ꓟꓲ ꓮꓽ ꓟꓬꓹ ꓧꓪ ꓣꓳ ꓔꓯ ꓘꓶꓻ ꓡꓶꓽ ꓗꓽ ꓔ ꓟ ꓠꓲꓽ ꓪ ꓔꓲ ꓢ-ꓓꓯ ꓜꓽ ꓠꓬꓲ ꓟ ꓖꓶ ꓕꓱ ꓡꓱ ꓙꓳ ꓡ ꓥ꓿ ꓥꓪ ꓟ ꓑꓶꓸ ꓓꓴ ꓕꓲ ꓧꓪ ꓧꓪ ꓠꓬ ꓕꓲ ꓧꓪ ꓪ ꓣꓳ ꓢꓷꓸ ꓢꓷꓸ ꓣꓳ ꓔꓯ ꓜꓽ ꓠꓬꓲ ꓡ ꓟ ꓖꓶ ꓙꓳ ꓥ꓿ ꓢꓷꓸ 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 ꓕꓯ ꓕꓯ ꓥ ꓖꓶ ꓕꓲ ꓡꓰ ꓟꓽ ꓚꓵ ꓫꓬꓻ ꓬꓲ ꓖꓶ ꓢꓷꓸ ꓠꓽ ꓢꓷꓸ ꓠꓬꓲ ꓦꓬꓼ ꓑꓮꓲ ꓟꓶ ꓕꓯ ꓐꓯ ꓡꓰ ꓟ ꓥ꓿ ꓟꓸ ꓟꓽ ꓒꓲ ꓡꓰ ꓟꓶ ꓤ ꓮꓽ ꓘꓶ ꓐꓯ ꓗꓳꓹ ꓫꓵꓽ ꓟ ꓬꓲ ꓖꓶ ꓢꓷꓸ ꓠꓽ ꓢꓷꓸ ꓠꓬꓲ ꓡꓱ ꓖꓶ ꓚ ꓠꓽ ꓚ ꓟꓽ ꓠꓽ ꓑ ꓮꓽ ꓙꓵ ꓔꓯ ꓖꓶ ꓕꓯ ꓗ ꓬꓰ ꓟ ꓢꓷꓸ ꓢꓷꓸ ꓗꓷ ꓡꓰ ꓟ ꓖꓶ ꓙꓳ ꓟ ꓥ꓿ ꓕꓲ ꓗꓹ ꓗꓪ ꓟꓽ ꓢꓷꓸ ꓗꓷ ꓡꓰ ꓟ ꓙꓳ꓿ ꓢꓷꓸ ꓢꓷꓸ ꓗꓷ ꓡꓰ ꓟ ꓕꓲ ꓫꓵꓽ ꓚ ꓟꓳ ꓫꓵꓽ ꓥ꓿ ꓟꓶ ꓖꓶ ꓠꓲꓹ ꓒꓵꓽ ꓟ ꓠꓴ ꓢꓷꓸ ꓦ ꓟ ꓠꓲꓹ ꓒꓵꓽ ꓢꓷꓸ ꓟ ꓥ꓿ ꓦ ꓟ ꓠꓲꓹ ꓒꓵꓽ ꓟ ꓡ ꓮ ꓟꓬ ꓟꓽ ꓞꓲ ꓪꓽ ꓠꓬꓲ ꓕꓲ ꓫꓵꓽ ꓟ ꓥ꓿ ꓕꓲ ꓧꓪꓹ ꓙꓰ ꓡ ꓧꓪꓽ ꓒꓴ ꓒ ꓕꓲ ꓣꓳ ꓠꓬꓲ ꓟꓶ ꓖꓽ ꓒꓲꓹ ꓪꓽ ꓝꓲ ꓓꓯ ꓝꓲ ꓠꓲ ꓮꓸ ꓥ ꓣꓳ ꓮꓸ ꓥ ꓗꓳꓸ ꓮꓸ ꓥ ꓗꓳꓸ ꓣꓳ ꓕꓯ ꓠꓯ ꓮ ꓡ ꓠꓲꓹ ꓫꓵꓽ ꓦꓬꓼ ꓙꓰ ꓡꓰ ꓒꓬꓽ ꓟ ꓖꓴ ꓛꓲ ꓬꓲ ꓒꓬꓽ ꓟ ꓖꓴ ꓒꓬꓽ ꓮ ꓡꓲ ꓟꓽ ꓣꓳ꓿ ꓮ ꓕꓯ ꓕꓲ ꓕꓲ ꓔꓱꓹ ꓠꓬꓲ ꓬꓲ ꓝꓲ ꓑꓬ ꓔꓱꓹ ꓔꓱꓹ ꓠꓬꓲ ꓮꓸ ꓫꓵ ꓖꓶ ꓟꓽ ꓟꓳ ꓙꓳ ꓗꓪ ꓠꓸ ꓠꓴ ꓓꓻ ꓫꓵ ꓕꓲ ꓕꓲ ꓬꓲ ꓒꓬꓽ ꓕꓲ ꓫꓵ ꓕꓲ ꓫꓵ ꓓꓳ ꓕꓲ ꓒꓵꓹ ꓟꓳ ꓙꓳ꓿ ꓠꓴ ꓖꓶ ꓠꓴ ꓥꓳ ꓟ ꓤ ꓮ ꓕꓲ ꓟꓽ ꓥꓳ ꓐ ꓐꓯ ꓢꓲ ꓠꓲ ꓠꓬꓲ ꓢ ꓔꓱꓹ ꓓꓱ ꓢꓲ ꓠꓲ ꓮꓽ ꓤ ꓤ ꓟꓲꓽ ꓟ ꓬꓰ ꓗꓷ ꓕꓯ ꓬꓰ ꓗꓴ ꓡꓱ ꓢꓲ ꓗꓷ ꓕꓯ ꓮ ꓡꓲ ꓟꓽ ꓗꓹ ꓢꓲ ꓙꓳ꓿ ꓢꓲ ꓗꓷ ꓗꓸ ꓠꓯꓸ ꓕꓲ ꓕꓳ ꓕꓽ ꓟꓶꓽ ꓘꓶꓽ ꓞꓲ ꓖꓳ ꓓꓱ ꓞꓲ ꓬꓰ ꓙꓳ꓿ ꓖꓳ ꓓꓱ ꓞꓲ ꓕꓽ ꓠꓬ ꓒꓲꓳ ꓙꓳ ꓐꓳ ꓙꓳ꓿ ꓮ ꓡꓲ ꓡꓰ ꓬꓰ ꓟꓽ ꓠ ꓠꓻ ꓗꓹ ꓟꓳ꓿ ꓬꓲ ꓟꓶꓽ ꓗꓪ ꓠꓽ ꓛꓱ ꓒꓯꓹ ꓤ ꓟꓳ ꓕꓲ ꓔ ꓟꓲꓽ ꓦꓲ ꓚꓱꓹ ꓠ ꓗꓹ ꓡꓰ ꓐꓯ ꓢ ꓠꓬꓲ ꓢ ꓬꓰ ꓔꓲ ꓗꓪ ꓪꓴꓸ ꓠꓬꓲ ꓢꓷꓸ ꓢꓷꓸ ꓞꓳ ꓡꓯꓼ ꓟ ꓙꓳˍ ꓟ ꓡꓰ ꓟꓽ ꓢꓷꓸ ꓢꓷꓸ ꓞꓳ ꓡꓯꓼ ꓟ ꓙꓳˍ ꓐꓯ ꓬꓰ ꓠꓯ ꓖꓳ ꓡꓱ ꓠꓬꓲ ꓮ ꓡꓲ ꓕꓲ ꓒꓱ ꓗꓪˍ ꓟꓲ ꓢꓷꓸ ꓢꓷꓸ ꓞꓳ ꓡꓯꓼ ꓟ ꓟꓲ ꓝꓴꓲ ꓥꓳ꓾ ꓟꓽ ꓢꓷꓸ ꓢꓷꓸ ꓞꓳ ꓡꓯꓼ ꓟ ꓟꓲ ꓝꓴꓲ ꓥ ꓥ꓿ ꓖꓳ ꓡꓱ ꓠꓬꓲ ꓪꓴ-ꓢ ꓫꓸ ꓕꓱ ꓟ ꓔꓱꓹˍ ꓥ꓾ ꓠꓲꓽ ꓫꓸ ꓕꓱ ꓟ ꓔꓱꓹˍ ꓥ ꓐꓯˍ ꓟ ꓥ꓾ ꓔꓱꓹˍ ꓡ ꓐꓯˍ ꓟ ꓥ ꓟꓲ ꓓꓵꓽ ꓙꓽ ꓓꓴ ꓙꓳˍ꓿ ꓪꓴ-ꓢ ꓡꓰ ꓐꓯ ꓠꓬ ꓕꓽ ꓜꓽ ꓜꓽ ꓠꓬ ꓡꓰ ꓐꓯ ꓫꓵꓻ ꓡ ꓥꓳ ꓐꓯˍ꓿ ꓖꓳ ꓡꓱˍ ꓟꓲ ꓠꓲꓽ ꓪ ꓔꓲ ꓠꓬ ꓡꓰ ꓐꓯ ꓜꓽ ꓖꓶ ꓥꓳ ꓜꓽ ꓖꓶ ꓥꓳ ꓐꓯˍ ꓟ ꓥ꓿ ꓕꓲ ꓘꓪ ꓥꓪ ꓠꓴꓽ ꓥꓪ ꓠꓴꓽ ꓞꓲꓼ ꓣꓳ ꓕꓯ ꓗꓷ ꓮ ꓟ ꓓꓰꓽ ꓫꓴ ꓗꓪ ꓟ ꓥ꓾ ꓫꓴ ꓓꓴ ꓫꓵꓽ ꓟ ꓥ꓿ ꓮ ꓔꓳ ꓝꓲ ꓖꓶ ꓠꓴ ꓥ ꓠꓴꓽ ꓙꓳ ꓦꓬꓼ ꓙꓳ ꓡ ꓕꓯ ꓠꓬ ꓕꓲ ꓪꓽ ꓕꓲ ꓪꓽ ꓙꓰ ꓡꓯ ꓪꓯ ꓡꓯꓼ ꓙꓰ ꓕꓲ ꓪꓽ ꓜꓲꓽ ꓚꓬꓸ ꓡꓯꓼ ꓙꓰ ꓓꓴ ꓓꓵꓽ ꓢꓲ ꓟ ꓥ꓿ ꓬꓲ ꓡ ꓕꓯ ꓛꓴꓻ ꓗꓷ ꓩꓴ ꓡ ꓠꓴ ꓠꓴ ꓬꓲ ꓔꓯ ꓚꓴ ꓪꓽ ꓧꓳꓽ ꓑꓶꓸ ꓙꓳ꓿ ꓗꓳꓸ ꓣꓳ ꓟ ꓔꓯ ꓗꓷ ꓕꓲ ꓟ ꓛꓴꓻ ꓗꓷ ꓕꓲ ꓟ ꓔꓯ ꓕꓱ ꓣꓳ ꓔꓯ ꓠꓽ ꓔꓳ ꓕꓲ ꓠꓬꓲ ꓟ ꓜꓲꓽ ꓟ ꓮꓸ ꓔꓳꓸ ꓓꓳ ꓡ ꓠ ꓟꓲꓽ ꓟ ꓮꓸ ꓘꓶꓸ ꓬꓲ ꓚꓰꓼ ꓐꓷˍ ꓛꓴꓻ ꓗꓷ ꓓꓴ ꓟ ꓮ ꓠꓽ ꓞꓲ ꓣꓳ ꓟ ꓦꓬꓼ ꓠꓬꓲ ꓗꓪ ꓓꓶꓽ ꓗꓪ ꓫꓬ ꓣꓳ ꓛꓳꓽ ꓒꓯꓹ ꓟ ꓔꓯ ꓓꓶꓽ ꓧꓳꓹ ꓫꓵꓽ ꓗꓪ ꓙꓳ ꓮꓸ ꓔꓳꓸ ꓝꓲ ꓐꓴ ꓡ ꓠꓴ ꓟ ꓕꓱ ꓡꓱ ꓗꓷ ꓣꓳ ꓮꓽ ꓘꓶꓸ ꓙꓳˍ ꓥ꓿ ꓖꓳ ꓡꓱ ꓠꓬꓲ ꓛꓴꓻ ꓗꓷ ꓩꓴ ꓡ ꓟ ꓮꓽ ꓙꓵ ꓠꓬ ꓙꓲꓻ ꓫꓵꓽ ꓖꓶ ꓟꓽ ꓥ ꓐꓷˍ ꓥ꓿ ꓪꓻ ꓜꓲ ꓠꓲꓽ ꓗꓪ ꓐꓰ ꓡꓻˍ ꓟ ꓠꓴꓽ ꓔꓯ ꓐꓬ ꓡꓰ ꓓꓴ ꓥ ꓐꓷ꓿ ꓖꓳ ꓡꓱ ꓠꓬꓲ ꓪꓴ-ꓢ ꓠꓬ ꓔꓱꓹˍ ꓟ ꓫꓸ ꓕꓱˍ ꓥ꓾ ꓠꓲꓽ ꓪ ꓓꓰ ꓠꓬ ꓗꓶꓸˍ ꓟ ꓫꓸ ꓕꓱ ꓢꓴ ꓥ ꓥ꓿ ꓪꓴ-ꓢ ꓠꓬ ꓕꓽ ꓜꓽ ꓜꓽ ꓕꓲ ꓠꓬꓲ ꓠꓬ ꓫꓵꓽˍ ꓥꓳ ꓐꓯˍ ꓟꓲ ꓠꓲꓽ ꓪ ꓔꓲ ꓠꓬ ꓜꓽ ꓕꓲ ꓖꓽ ꓥꓳ꓾ ꓪꓴ-ꓢ ꓡꓰ ꓐꓰ ꓗꓷ ꓡꓰˍ ꓥꓳ ꓐꓯˍ꓿ ꓬꓳ-ꓦ ꓕꓳ ꓶ 8 ꓕꓱ 43 ꓐꓰ 45 ꓝꓲ ꓗꓪ ꓠꓬ ꓠꓲꓽ ꓪ ꓔꓲ ꓠꓬ ꓞꓳ ꓤ ꓢꓰꓼ ꓢꓴ ꓥꓳ ꓐꓯˍ꓿ ꓠꓲꓽ ꓪ ꓔꓲ ꓠꓬ ꓗꓶꓸ ꓢꓴ ꓥꓳ ꓐꓯˍ ꓥ꓿ ꓖꓳ ꓡꓱˍ ꓟꓲ ꓬꓰ-ꓢꓴ ꓙꓲ-ꓢꓴ ꓠꓬ ꓢꓯꓼ ꓟꓬ ꓝꓸ ꓖꓶ ꓢꓴ ꓥꓳ꓾ ꓔꓱꓹˍ ꓟ ꓫꓸ ꓕꓱ ꓢꓴ ꓥꓳ ꓥ꓿ ꓠꓴ ꓣꓳ ꓡ ꓜꓲꓼ ꓤ ꓝꓴ ꓢꓴ ꓙꓳˍ ꓟ ꓙꓳˍ꓾ ꓡ ꓜꓲꓼ ꓮ ꓡꓯ ꓡꓯ ꓒꓯꓹ ꓛꓲ ꓠꓬ ꓡ ꓜꓲꓼ ꓤ ꓝꓴ ꓢꓴ ꓟꓽ ꓜꓽ ꓝꓴ ꓢꓴ ꓮ ꓑ ꓥ ꓕꓲ ꓟ ꓚ ꓠꓲ ꓕꓲ ꓟ ꓖꓶ ꓜꓽ ꓠꓲ ꓡ ꓜꓶꓽ ꓕꓱ ꓟ ꓕꓲ ꓚꓱꓹ ꓓꓳ ꓔꓯ ꓢꓴ ꓜꓽ ꓓꓽ ꓐꓹ ꓟ ꓐꓯ ꓐꓬ ꓟ ꓐꓬ ꓚꓱꓹ ꓛꓱꓽ ꓙꓳ ꓕꓲ ꓡ ꓜꓶꓽ ꓟ ꓕꓲ ꓛꓱꓽ ꓔꓯ ꓪꓴꓽ ꓟ ꓡꓰ ꓚꓱꓹ ꓛꓱꓽ ꓜꓽ ꓓꓽ ꓐꓹ ꓟ ꓐꓯ ꓠꓬꓲ ꓣꓳ ꓓꓵ ꓕꓲ ꓛꓱꓽ ꓙꓳ ꓡꓰ ꓐꓹ ꓟ ꓐꓯ ꓡ ꓜꓶꓽ ꓠꓬ ꓠꓴ ꓜꓽ ꓗꓴꓸ ꓜꓽ ꓟꓽ ꓗꓴꓸ ꓡꓰ ꓬꓲ ꓓꓳꓽ ꓓꓴ ꓜꓽ ꓡꓰ ꓣꓳ ꓓꓵ ꓡꓰ ꓜꓽ ꓡꓰ ꓐꓬ ꓫꓵꓽ ꓡꓰ ꓥꓳ ꓟꓽ ꓥ꓿ ꓠꓴ ꓔꓲ ꓫꓬ ꓤ ꓡꓰ ꓐꓬ ꓫꓵꓽ ꓥꓳ꓿ ꓮꓽ ꓙꓵ ꓡꓰ ꓐꓬ ꓫꓵꓽ ꓡꓰ ꓥꓳ ꓥ꓿ ꓐꓹ ꓫꓵꓽ ꓡꓰ ꓥꓳ ꓡ ꓜꓶꓽ ꓕꓲ ꓟ ꓕꓱ ꓡꓱ ꓗꓹ ꓖꓳ ꓟ ꓡꓰ ꓐꓰ ꓝꓴꓲ ꓥ ꓟꓲ ꓬꓲ ꓗꓴꓸ ꓬꓲ ꓟꓽ ꓗꓴꓸ ꓡꓰ ꓬꓰ ꓗꓷ ꓕꓯ ꓠꓬ ꓝꓴꓲ ꓓꓰ ꓒꓬꓱꓼ ꓡ ꓫꓵꓽ ꓐꓷˍ ꓥ꓿ ꓖꓳ ꓡꓱ ꓠꓬꓲ ꓝꓴꓲ ꓠꓬ ꓬꓲ ꓗꓴꓸ ꓬꓲ ꓟꓽ ꓗꓴꓸ ꓐꓯ ꓓꓴ ꓟꓽ ꓙꓳ꓿ ꓝꓴꓲ ꓬꓰ ꓠꓬ ꓐꓬ ꓡꓰ ꓓꓴ ꓙꓳˍ ꓐꓷˍ꓿ ꓝꓴꓲ ꓠꓬ ꓐꓬ ꓡꓰ ꓓꓴ ꓣꓳ ꓔꓯ ꓛꓲꓽˍ ꓟ ꓝꓴꓲ ꓕꓲ ꓫꓵꓽ ꓥ ꓐꓷˍ꓿ ꓖꓳ ꓟ ꓐꓴ ꓓꓴ ꓠꓲꓽ ꓪ ꓔꓲ ꓠꓬ ꓬꓲ ꓪꓴꓸ ꓗꓪ ꓐꓰ ꓬꓲ ꓟꓶꓽ ꓗꓪ ꓛꓲ ꓞꓳ ꓗꓶꓸ ꓒ ꓥ ꓪ ꓥ꓿ ꓞꓳ ꓗꓶꓸ ꓗꓶꓸ ꓟ ꓬꓲ ꓐꓹ ꓐ ꓗꓶꓸ ꓟ ꓬꓲ ꓐꓹ ꓐ ꓐꓯ ꓟ ꓠꓬ ꓮ ꓟꓬ ꓟꓽ ꓞꓲ ꓮ ꓡꓲ ꓐꓯ ꓡ ꓔꓲ ꓫꓵꓽ ꓕꓲ ꓪꓽ ꓔꓯ ꓐꓯ ꓔꓬ ꓥ꓿ ꓕꓲ ꓧꓪ ꓧꓪ ꓣꓳ ꓡꓲ ꓢꓴ ꓐꓴ ꓕꓲ ꓧꓪ ꓧꓪ ꓬꓰ ꓓꓳꓽˍ ꓟ ꓠꓽ ꓟꓽ ꓗꓴꓸ꓾ ꓙꓲ ꓒꓶꓽ ꓓꓳꓽˍ ꓟ ꓠꓽ ꓟꓽ ꓗꓴꓸ ꓕꓯ ꓕꓲ ꓫꓵꓽ ꓫꓵꓽ ꓫꓸ ꓕꓱ ꓠ ꓗꓷ ꓕꓯ ꓕꓱ ꓟ ꓡꓰ ꓟ ꓬꓲ ꓤ ꓥ ꓐꓯ ꓕꓯ ꓙꓳ ꓒꓶꓽ ꓓꓳ ꓒ ꓟ ꓬꓲ ꓤ ꓟ ꓥꓳ꓿ ꓬꓰ ꓒꓲ ꓛꓲ ꓒ ꓟ ꓬꓲ ꓤ ꓥꓳ ꓐꓯ ꓕꓯ ꓮꓽ ꓐ ꓚ ꓡꓰ ꓟ ꓞꓲ ꓤ ꓗꓪ ꓛꓲ ꓛꓲ ꓟꓽ ꓙꓲ ꓟ ꓬꓲ ꓡꓯꓼ ꓚꓵ ꓟ ꓕꓱ ꓡꓱ ꓡ ꓫꓵ꓿ ꓔꓱ ꓗꓪ ꓠꓲꓽ ꓪ ꓔꓲ ꓥ ꓟꓲ ꓮ ꓡꓲ ꓐꓯ ꓗꓷ ꓟ ꓬꓲ ꓐꓹ ꓐ ꓥꓳ ꓐꓯ ꓕꓯ ꓠꓬ ꓕꓲ ꓚ ꓡꓰ ꓕꓲ ꓚ ꓗꓷ ꓡꓳ ꓫꓵ ꓐꓱ ꓠꓽ ꓟꓽ ꓗꓴꓸ꓿ ꓬꓲ ꓤ ꓗꓪ ꓐꓰ ꓬꓲ ꓒ ꓗꓪ ꓛꓲ ꓕꓱ ꓡꓱ ꓟꓽ ꓧꓹ ꓟ ꓚꓵ ꓓꓰ ꓡ ꓫꓵ ꓥ ꓐꓷˍ꓿ ꓖꓳ ꓡꓱ ꓠꓬꓲ ꓣꓳ ꓟꓲ ꓠꓯ ꓗꓪ ꓢꓯꓸ ꓔꓬ ꓟ ꓦꓲ ꓠꓯ ꓗꓪ ꓠꓬ ꓕꓱ ꓡꓱ ꓫꓵ ꓠꓲꓽ ꓪ ꓔꓲ ꓗꓶꓸ ꓘꓶꓽ ꓕꓱ ꓟ ꓠꓬ ꓮ ꓟꓬ ꓟꓽ ꓞꓲ ꓪꓽ ꓠꓬꓲ ꓟ ꓐꓳ ꓓꓴ ꓣꓳ ꓠꓬ ꓮꓽ ꓘꓶꓸ ꓐꓰ ꓧꓪꓸ ꓛꓲ ꓠ ꓗꓹ ꓥ꓿ ꓢꓴ ꓐꓯˍ ꓟ ꓕꓲ ꓘꓶꓽ ꓙꓳˍ꓿ ꓥ ꓟꓽ ꓥ ꓟꓽ ꓢꓷꓸ ꓥ꓾ ꓥ ꓟꓽ ꓥ ꓟꓽ ꓢꓷꓸ꓿ ꓡꓳ-ꓬꓴ ꓐꓯˍ ꓟ ꓟꓽ ꓥ꓾ ꓙꓵꓽ ꓗ ꓒ ꓕꓱ ꓟ ꓠꓬ ꓬꓲ ꓟꓶꓽ ꓡꓶꓻ ꓒ ꓡꓱꓸ ꓙꓳ ꓗꓶꓸ ꓓ ꓣꓳ꓿ ꓬꓲ ꓟꓶꓽ ꓡꓶꓻ ꓟ ꓡꓱꓸ ꓐꓯ ꓕꓯ ꓗꓶꓸ ꓪꓴꓸ ꓔꓴ ꓐꓱ ꓬꓯꓼ ꓠꓯ ꓮꓸ ꓫꓵ ꓐꓴ ꓓꓴ ꓬꓲ ꓕꓲ ꓗꓶꓸ ꓫꓵꓽ ꓐꓴ ꓕꓱ ꓟ ꓮ ꓡꓲ ꓢꓲ ꓧꓪꓸ ꓡꓰ ꓠꓹ ꓟ ꓐꓱ ꓠꓬ ꓗꓶꓸ ꓙ ꓠꓬꓲ ꓣꓳ꓾ ꓗꓶꓸ ꓙ ꓠꓬꓲ ꓣꓳ ꓟꓽ ꓧꓪꓸ ꓟꓽ ꓤ꓿ ꓮ ꓐꓴ ꓓꓴ ꓙꓵꓽ ꓗ ꓒ ꓠꓬ ꓬꓲ ꓟꓶꓽ ꓡꓶꓻ ꓟ ꓟꓽ ꓡꓱꓸ ꓕꓯ ꓟꓽ ꓗꓶꓸ ꓓ ꓙꓳ꓿ ꓬꓲ ꓟꓶꓽ ꓡꓶꓻ ꓟ ꓒ ꓡꓱꓸ ꓕꓯ ꓗꓶꓸ ꓥ ꓐꓱ ꓬꓲ ꓕꓱ ꓡꓱ ꓗꓹ ꓐꓷ꓿ ꓙꓵꓽ ꓗ ꓟꓸ ꓒ ꓥ ꓠꓬ ꓕꓱ ꓡꓱ ꓗꓹ꓿ ꓮ ꓐꓴ ꓓꓴ ꓢꓲ ꓒꓽ ꓬꓰ-ꓢꓴ ꓠꓲ ꓖꓶ ꓙꓵꓽ ꓗ ꓒ ꓐꓴ ꓠꓴ ꓪꓽ ꓫꓸ ꓙꓵ ꓟ ꓡ ꓖꓳ ꓟ ꓡ ꓡ ꓥ ꓟꓽ ꓢꓷꓸ ꓥ꓿ ꓕꓱ ꓟ ꓔꓯ ꓟꓳꓸ ꓥ ꓟꓲ ꓓꓵꓽ ꓙꓽ ꓓꓴ ꓙꓳˍ ꓪ꓿ ꓖꓳ ꓡꓱ ꓠꓬꓲ ꓠꓲꓽ ꓪ ꓔꓲ ꓠꓬ ꓗꓶꓸˍ ꓟ ꓥ ꓞꓲ ꓔꓱꓹˍ ꓟ ꓬꓲ ꓠꓯꓸꓼ ꓗꓪ ꓟꓽ ꓙꓳ ꓥ꓿ ꓣꓳ ꓡꓲ ꓢꓴ ꓐꓯ ꓜꓴ ꓕꓲ ꓘꓶꓽ ꓙꓳˍ ꓥ꓿ ꓡ ꓟ ꓕꓯꓽ ꓢꓲ ꓡ ꓟ ꓙꓳ ꓥ꓿ ꓠꓴ ꓢꓷꓸ ꓥ ꓐꓯ ꓓꓴ ꓠꓴ ꓮꓽ ꓓꓲꓽ ꓤ ꓘꓹ ꓒ ꓟꓽ ꓥ ꓐꓯ ꓬꓲ꓿ ꓠꓴ ꓕꓯꓽ ꓢꓲ ꓤ ꓘꓹ ꓒ ꓙꓳˍ ꓥ ꓐꓯ ꓬꓲ꓿ ꓮꓽ ꓟꓲ ꓫꓵꓻ ꓟꓲ ꓬꓲ ꓣꓳ ꓠꓯ ꓟꓽ ꓐꓯ ꓗꓹ ꓪ꓿ ꓠꓬ ꓬꓲ ꓡꓳ ꓮꓽ ꓘꓶꓸ ꓑꓬ ꓪ ꓟꓽ ꓩꓯꓸ ꓡꓳ ꓫꓵ ꓘꓹ ꓐꓯ ꓓꓴ ꓠꓬꓲ ꓗꓪ ꓞꓲ ꓕꓲ ꓜꓴꓻ ꓟ ꓮꓽ ꓘꓶꓸ ꓑꓬ ꓪ꓿ ꓮ ꓕꓯ ꓕꓲ ꓜꓴꓻ ꓟ ꓠꓯ ꓠꓲ ꓧꓪꓸ ꓐꓷˍ ꓙꓳ꓿ ꓧꓪꓸ ꓕꓽ ꓠꓲ ꓮ ꓡꓲ ꓐꓯ ꓠꓬꓲˍ ꓓꓽ ꓡꓯꓼ ꓫꓴ ꓕꓲ ꓟ ꓣꓳ ꓔꓯ ꓥꓳ꓿ ꓣꓳ ꓠꓲꓹ ꓣꓳ ꓟ ꓓꓰ ꓥꓳ꓿ ꓕꓲ ꓧꓪꓸ ꓧꓪꓸ ꓗꓷ ꓬꓲ ꓪꓴꓸ ꓕꓲ ꓧꓪꓸ ꓩꓴ ꓢꓲ ꓣꓳ ꓟ ꓔꓯ ꓡꓰ ꓣꓳ ꓧꓪꓸ ꓓꓴ ꓥ ꓟ ꓣꓳ ꓣꓴ ꓪ ꓓꓴ ꓥꓳ꓿ ꓮ ꓟꓶ ꓠꓬꓲ ꓣꓳ ꓕꓲ ꓣꓳ ꓔꓯ ꓔꓷꓹ ꓟ ꓘꓶ ꓞꓳ ꓖꓴ ꓪ꓿ ꓖꓳ ꓡꓱ ꓠꓬꓲ ꓠꓴ ꓮ ꓓꓲ ꓓꓳ ꓫꓵ ꓟ ꓥ ꓐꓯ ꓢꓴ ꓖꓶ ꓠꓴ ꓓꓯ ꓢꓲ ꓓꓳ ꓫꓵ ꓖꓶ ꓠꓬ ꓐꓯ ꓡ ꓟ ꓓꓯ ꓢꓲ ꓡ ꓟ ꓙꓳˍ ꓥ꓿ ꓪ ꓔꓯ ꓠꓲ ꓥ ꓓꓰ ꓥꓳ ꓪꓴꓸ ꓟꓶ ꓖ ꓖ ꓠꓲꓹ ꓐꓯ ꓟꓯꓸ ꓟꓽ ꓓ ꓕꓱ ꓡꓱ ꓬꓰ ꓟꓽ ꓓ ꓐꓯˍ ꓫꓵ ꓥꓳ ꓥ꓿ ꓖꓳ ꓟ ꓑꓶꓸ ꓓꓴ ꓬꓲꓼ ꓤ ꓠꓬꓲ ꓤ ꓐꓴ ꓖꓳ ꓡꓱ ꓡ ꓐꓯˍ ꓟꓲ ꓡ ꓟ ꓓꓯ ꓢꓲ ꓡ ꓟ ꓙꓳˍ ꓟ ꓠꓬ ꓮꓸ ꓫꓵ ꓕꓲ ꓫꓵ ꓥ ꓐꓷˍ꓿ ꓬꓲ-ꓩꓴ-ꓢꓴ ꓓꓳꓽ ꓗꓪ ꓡꓳꓸ ꓠꓬꓲ ꓡꓯ꓿ ꓬꓲ-ꓩꓴ-ꓢꓴ ꓕꓳ ꓶ 6 ꓕꓱ 10 ꓝꓲꓸ ꓗꓪ ꓐꓰ 13 ꓝꓲꓸ ꓗꓪ ꓵ ꓩꓴ ꓡ ꓕꓱ ꓡꓱ ꓐꓯˍ꓿ ꓡꓳꓹ ꓬꓰˍ ꓟ ꓕꓲ ꓘꓶꓽ ꓗꓪ ꓢꓲ ꓒꓽ ꓬꓲ ꓪꓽ ꓠꓬꓲˍ ꓟ ꓢꓯꓼ ꓗꓪ ꓐꓰ ꓠꓴ ꓪꓽ ꓢꓯꓼ ꓙꓳ ꓔꓬ꓿ ꓠꓴ ꓪꓽ ꓠꓬ ꓢ-ꓓꓯ ꓠꓲꓹ ꓖꓪ ꓟ ꓚꓴꓽ ꓬꓲꓼ ꓔꓯ ꓗꓽ ꓔ ꓘꓴ ꓠꓹ ꓟ ꓪꓴ-ꓢ ꓟꓯꓼ ꓶꓻ ꓮꓽ ꓙꓵ ꓡꓱꓸꓼ ꓣꓳ ꓖꓪꓽ ꓔ꓿ ꓮ ꓡꓲꓳ ꓐꓯ ꓠꓬ ꓣꓳꓽ ꓠꓽ ꓫꓵꓽ ꓙꓳ ꓧꓪꓽ ꓙꓳ ꓢꓴ ꓔꓯ ꓓꓶꓽ ꓡꓯꓽ ꓘꓳ ꓔꓬ ꓟ ꓟꓽ ꓥ꓿ ꓣꓳꓽ ꓠꓽ ꓟꓲꓽ ꓪꓴꓽ ꓗꓪ ꓥꓶˍ ꓟ ꓦ ꓜꓴ ꓪꓴꓸ ꓓꓵ ꓣꓱꓽ ꓢꓴ ꓐꓴˍ ꓐꓰ ꓙꓲꓽ ꓪꓽ ꓙꓳ ꓢꓴ ꓐꓴˍ ꓐꓰ ꓠꓯ ꓞꓲꓽˍ ꓟ ꓟꓲ ꓠꓯ ꓕꓱ ꓟ ꓔꓯ ꓙꓵꓽ ꓢꓴ ꓐꓰ ꓓꓶꓽ ꓡꓯꓽ ꓘꓳ ꓔꓬ ꓟ ꓥ ꓡꓳ꓿ 13 ꓝꓲ꓿ ꓖꓳ ꓡꓱ ꓠꓬꓲ ꓥꓶˍ ꓟ ꓦꓬꓼ ꓠꓬꓲ ꓗꓪ ꓬꓲ ꓪꓽ ꓔꓯ ꓠꓴ ꓪꓽ ꓗꓽ ꓔ ꓘꓴ ꓠꓹ ꓟ ꓝꓮꓲ ꓮꓸ ꓫꓵˍ ꓟꓲ ꓬꓰ ꓓꓳ ꓡꓰ ꓗꓸ ꓠꓯꓸ ꓦꓰꓼ ꓞꓹ ꓘꓴ ꓠꓹ ꓟ ꓪꓴ-ꓢ ꓟꓯꓼ ꓶꓻ ꓮꓽ ꓙꓵ ꓡꓱꓸꓼ ꓣꓳ ꓖꓪꓽ ꓔ꓿ 17 ꓝꓲ꓿ ꓝꓮꓲ ꓠꓬ ꓢꓯꓼ ꓟꓬ ꓝꓸ ꓟ ꓪꓴꓸ ꓛꓳꓽ ꓘꓳꓽ ꓔ ꓢꓲ ꓢꓲꓽ ꓫꓬ ꓟ ꓦ ꓮꓸ ꓕꓽ ꓪꓴꓸ ꓒꓲꓹ ꓓꓱꓼ ꓔ꓿ ꓮꓸ ꓕꓽ ꓪꓴꓸ ꓒꓲꓹ ꓕꓱ ꓟ ꓠꓬ ꓪꓴ-ꓢ ꓐꓯ ꓘꓶ ꓥꓳ꓿ ꓡ ꓟ ꓓꓯꓽ ꓢꓲ ꓡ ꓟ ꓙꓳˍ ꓥ ꓐꓯ ꓠꓲꓹ ꓫꓵˍ ꓟ ꓠꓬ ꓠꓲꓽ ꓪ ꓔꓲ ꓕꓯꓽ ꓢꓲ ꓧꓪꓸ ꓡꓰˍ ꓟ ꓠꓲꓽ ꓪ ꓔꓲ ꓕꓯꓽ ꓢꓲ ꓐ ꓡ ꓟ ꓪꓽ ꓠꓬꓲˍ ꓟ ꓙꓳˍ ꓥ꓿ ꓮꓸ ꓫꓵ ꓥ ꓪꓴ-ꓢ ꓐꓯ ꓘꓶ ꓕꓲ ꓟ ꓥꓳ꓿ ꓖꓳ ꓟ ꓑꓶꓸ ꓓꓴ ꓕꓱ ꓗꓪ ꓐꓯ ꓠꓬ ꓮꓽ ꓙꓵ ꓡꓱꓸꓼ ꓣꓴ ꓖꓪꓽ ꓔ ꓐꓯˍ ꓥ꓿ ꓐꓯ ꓠꓲꓹ ꓫꓵˍ ꓟ ꓠꓬ ꓕꓱ ꓗꓪ ꓐꓯ ꓞꓹ ꓫꓵꓹ ꓫꓵ ꓟꓶ ꓛꓵꓽ ꓫꓵꓹ ꓫꓵ ꓛꓵꓽ ꓠꓲ ꓖꓶ ꓖ ꓠꓽ ꓦꓴ ꓖꓶ ꓖ ꓖ ꓔ ꓕꓽ ꓠꓯ ꓣꓳ ꓖꓶ ꓟꓯꓼ ꓒ ꓕꓲ ꓣꓳ ꓔꓲ ꓖꓶ ꓕꓽ ꓣꓳ ꓖꓶ ꓙꓳ ꓙꓳ ꓔ ꓟ ꓥ꓿ ꓮꓸ ꓫꓵ ꓖꓶ ꓖ ꓙꓳ ꓙꓳ ꓝꓽ ꓕꓲ ꓖꓶ ꓕꓽ ꓣꓳ ꓖꓶ ꓙꓳ ꓙꓳ ꓔ ꓡꓯ ꓟ ꓥ꓿ ꓖꓳ ꓡꓱ ꓟꓲ ꓡ ꓛꓳ ꓡꓰ ꓟ ꓔꓯ ꓮ ꓔꓳ ꓔꓳ ꓕꓲ ꓗꓪ ꓡꓯꓼ ꓒꓯꓹ ꓮ ꓘꓱꓼ ꓠꓲ ꓕꓲ ꓖꓶ ꓙꓳ ꓕꓽ ꓟ ꓢ ꓢ ꓔꓲ ꓔꓲ ꓓꓻ ꓓ ꓐꓴ ꓩꓴ ꓡꓯ ꓐꓯ ꓡ ꓪꓳ ꓫꓵꓽ ꓥꓳ ꓟ ꓮꓸ ꓖ ꓟ ꓙꓳ ꓕꓽ ꓖꓳ ꓡꓱ ꓟꓲ ꓮꓸ ꓫꓵ ꓖꓶ ꓟꓯꓼ ꓖꓶ ꓮ ꓡꓲ ꓐꓯ ꓐꓯ ꓞꓲ ꓖꓶ ꓣꓱꓽ ꓡꓱ ꓡꓱ ꓬꓲ ꓖ ꓙꓳ ꓙꓳ ꓕꓱ ꓗꓪ ꓖꓶ ꓐꓰ ꓢꓲ ꓔꓳ ꓥꓪ ꓜꓯꓻ ꓡꓯꓼ ꓜꓯꓻ ꓡꓯ ꓠꓽ ꓦꓴ ꓙꓱꓽ ꓡꓱ ꓙꓱꓽ ꓔ ꓠꓽ ꓠꓴ ꓠꓲꓽ ꓑꓶꓸ ꓔ ꓟꓽ ꓓ ꓟꓽ ꓥ꓿ ꓣꓳ ꓔꓯ ꓐꓯ ꓥ ꓟ ꓕꓱ ꓡꓱ ꓫꓵꓽ ꓮꓽ ꓙꓵ ꓡꓱꓸ ꓖꓪꓽ ꓔ ꓐꓯˍ꓿ ꓪꓴ-ꓢ ꓬꓲ ꓟꓯꓼ ꓶ ꓠꓬ ꓕꓲ ꓓꓴ ꓓꓴˍ ꓡꓰ ꓗꓸ ꓘꓳꓼ ꓗꓸ ꓟꓽ ꓘꓳ ꓓꓴ ꓗꓪ ꓡꓽ ꓛꓴ ꓡꓰ ꓟꓽ ꓔꓯ ꓮꓽ ꓔꓳ ꓠꓽ ꓦꓴ ꓡꓰ ꓟꓽ ꓦꓴ ꓮꓽ ꓔꓳ ꓓꓳ ꓛꓲ ꓠꓲꓹ ꓡꓰ ꓟꓽ ꓓꓵ ꓟꓽ ꓥ ꓐꓯˍ꓿ ꓮꓽ ꓙꓵ ꓡꓱꓸ ꓖꓪꓽ ꓔ ꓠ ꓗꓹ ꓐꓷ꓿ ꓮ ꓡꓲ ꓐꓯ ꓠꓬ ꓮꓽ ꓙꓵ ꓡꓱꓸ ꓣꓳ ꓚꓲˍ ꓫꓵꓽ ꓥꓳ ꓥ꓿ ꓮꓽ ꓙꓵ ꓡꓱꓸ ꓣꓳ ꓦ ꓠꓯꓸ ꓗꓪ ꓣꓳ ꓔꓯ ꓔ ꓙ ꓓꓴ ꓣꓳ ꓔꓯ ꓬꓰ ꓙ ꓓꓴˍ ꓡꓰ ꓥ꓿ ꓖꓳ ꓟ ꓑꓳꓸ ꓓꓴ ꓣꓳ ꓔꓯ ꓮꓽ ꓙꓵ ꓡꓱꓸ ꓖꓪꓽ ꓔ ꓐꓯˍ꓿ ꓕꓱ ꓟ ꓠꓬ ꓮꓸ ꓫꓵ ꓥ ꓐꓯ ꓕꓯ ꓠꓬ ꓪꓴ-ꓢ ꓬꓲ ꓐꓯ ꓘꓶꓽ ꓥꓳ ꓕꓱ ꓡꓱ ꓐꓯˍ ꓥ꓿ ꓖꓳ ꓡꓱ ꓠꓬꓲ ꓟꓽ ꓧꓹ ꓟ ꓥꓶˍ ꓟ ꓗꓶꓸˍ ꓟ ꓬꓲ ꓫꓵꓹ ꓙꓵꓽ ꓔꓯ ꓣꓳ ꓧꓪꓸ ꓡꓰ ꓐ ꓡ ꓠꓹ ꓟ ꓐꓱ ꓶ ꓠꓬ ꓣꓳ ꓠꓬ ꓪꓴ-ꓢ ꓐꓯ ꓘꓶꓽ ꓕꓱ ꓟ ꓥꓳ ꓥ꓿ ꓠꓬꓲꓸ ꓟꓲ ꓟꓲ ꓠꓯ ꓕꓱ ꓟ ꓗꓪ ꓟꓳꓻ ꓓꓳ ꓮ ꓟꓬ ꓟꓽ ꓞꓲ ꓒꓵꓹ ꓫꓵꓽ ꓬꓲ ꓠꓬ ꓐ ꓬꓲ ꓒꓬꓱꓽ ꓠꓬꓲ ꓓꓴ ꓗꓪ ꓠꓬ ꓡ ꓛꓴ ꓮ ꓡꓲ ꓐꓯ ꓐꓶ ꓟꓽ ꓦꓵ ꓫꓵꓽ ꓞꓳ ꓐꓳ ꓒ ꓠꓬꓲ ꓪꓴꓸ ꓫꓵꓽ ꓜꓶꓽ ꓐꓷˍ꓿ ꓕꓱ ꓡꓱ ꓟꓳꓻ ꓓꓳ ꓔꓯ ꓥ ꓬꓲ ꓪꓽ ꓟꓳꓻ ꓓꓳ ꓮꓽ ꓘꓶꓸ ꓒꓵꓹ ꓫꓵꓽ ꓡꓳ ꓑ ꓠꓽ ꓣꓳ ꓠꓽ ꓟꓽ ꓣꓳ ꓔꓯ ꓟꓽ ꓐꓯ ꓡ ꓠꓯ ꓖꓳ ꓡꓱ ꓟꓲ ꓡ ꓛꓴ ꓐꓶ ꓦꓵ ꓟꓽ ꓓꓳ ꓫꓵꓽ ꓕꓱ ꓡꓱ ꓮ ꓡꓲ ꓐꓯ ꓠꓬꓲ ꓐ ꓕꓲ ꓫꓵꓽ ꓪꓴꓸ ꓫꓵꓽ ꓜꓱꓽˍ ꓐꓷˍ꓿ ꓝꓮꓲ ꓫꓵꓽ ꓕꓲ ꓫꓵꓽ ꓜꓱꓽˍ ꓢꓲ ꓐꓷˍ ꓐꓯ ꓕꓯ ꓠꓬꓲ ꓖꓳ ꓓꓱ ꓔꓯ ꓖꓶ ꓔ ꓙ ꓓꓴ ꓟꓽ ꓥ꓿ ꓐꓶ ꓡ ꓖꓶ ꓟꓽ ꓜꓲꓼ ꓠꓹ ꓔꓳ ꓫꓵꓽ ꓖꓶ ꓕꓱ ꓡꓱ ꓖꓪꓽ ꓫꓵꓽ ꓙꓳˍ ꓐꓷˍ ꓔ ꓙ ꓓꓴ꓿ ꓖꓳ ꓡꓱ ꓟꓲ ꓠꓴ ꓕꓲ ꓜꓶꓻ ꓡꓱ ꓠꓴ ꓟꓳꓻ ꓓꓳ ꓘꓴꓽˍ ꓡꓰ ꓠꓴ ꓠꓬꓹ ꓠꓸ ꓗ ꓟꓽ ꓥ꓿ ꓠꓴ ꓕꓲ ꓜꓶꓻ ꓡꓱ ꓟꓳꓻ ꓓꓳ ꓘꓴꓽ ꓟꓳꓻ ꓓꓳ ꓘꓴꓽˍ ꓡꓰ ꓠꓴ ꓮꓸ ꓫꓵ ꓟꓽ ꓜꓽ ꓦꓲ ꓘꓴꓽ ꓗꓷ ꓟꓽ ꓔ ꓕꓲ ꓡꓰ ꓟꓳꓻ ꓓꓳ ꓘꓴꓽ ꓠꓬꓲ ꓟꓽ ꓠ ꓡꓯ ꓠꓬꓹ ꓔ ꓠꓴ ꓔꓯ ꓔ ꓙ ꓠꓯ꓿ ꓖꓳ ꓡꓱ ꓟꓲ ꓐꓽ ꓒ ꓓꓴ ꓕꓸ ꓐꓷ ꓡ ꓬꓰ ꓕꓱ ꓡꓱ ꓖꓳ ꓡꓱ ꓥꓳ ꓡꓯ ꓗ ꓮ ꓟꓽ ꓔ ꓙ ꓐ ꓡ ꓗ ꓥ꓿ ꓮꓽ ꓟ ꓡꓰ ꓠꓲ ꓠꓬꓲꓽ ꓞꓲ ꓡꓰ ꓙꓲ ꓠꓯ ꓐꓯ ꓞꓲꓽ ꓖꓪ ꓟꓽ ꓘꓴ ꓞꓹ ꓠꓲ ꓟꓽ ꓞꓹ ꓟꓵˍ ꓟꓳꓻ ꓓꓳ ꓘꓴꓽ ꓡꓳꓽ ꓘꓴꓽ ꓡꓰ ꓖꓶ ꓠꓬꓲꓽ ꓞꓲ ꓡꓰ ꓙꓲ ꓔꓬ ꓟꓽ ꓘꓴ꓿ ꓮ ꓡꓲ ꓫꓵꓽ ꓗꓷ ꓑꓳꓽ ꓒ ꓬꓰ ꓟ ꓟꓽ ꓙꓳˍ ꓥ꓿ ꓮ ꓡꓲ ꓫꓵꓽ ꓟꓲ ꓟꓽ ꓙꓳˍ꓿ ꓖꓳ ꓡꓱ ꓡ ꓐꓯˍ ꓟꓲ ꓦ ꓡꓱ ꓐꓳ ꓓꓻˍ ꓟ ꓠꓲꓹ ꓟ ꓪꓴꓽ ꓓꓻˍ ꓟ ꓠꓬ ꓪꓴ-ꓢ ꓐꓯ ꓘꓶꓽ ꓔꓲ ꓥ ꓐꓷ꓿ ꓖꓳ ꓡꓱ ꓠꓬꓲ ꓪꓴ-ꓢ ꓐꓯ ꓘꓶꓽ ꓔꓯ ꓣꓱꓽ ꓠꓬ ꓟꓳꓼ ꓡꓳ ꓖꓶ ꓣꓱꓽ ꓡꓯ꓾ ꓢ ꓘꓪ ꓖꓶ ꓣꓱꓽ ꓡꓯ꓾ ꓟꓲꓽ ꓬꓰ ꓖꓪ ꓖꓶ ꓣꓱꓽ ꓡꓯ꓾ ꓜꓻ ꓠꓬꓲ ꓟ ꓖꓪ ꓣꓱꓽ ꓡꓯ꓾ ꓢꓯꓼ ꓙꓳˍ ꓕꓽ ꓖꓶ ꓣꓱꓽ ꓡꓯ꓿ ꓕꓲ ꓗꓪ ꓠꓬ ꓣꓱꓽ ꓠꓬ ꓢꓯꓼ ꓙꓳˍ ꓕꓽ ꓖꓶ ꓟꓲ ꓡꓯ ꓟ ꓙꓳ꓿ ꓣꓱꓽ ꓚꓲ ꓛꓲ ꓢꓯꓼ ꓙꓳˍ ꓛꓲ ꓠꓬꓲ ꓥ꓿ ꓪꓴ-ꓢ ꓠꓲ ꓛꓵꓽ ꓔꓴ ꓔꓬ ꓐꓯ ꓖꓶ ꓠꓲ ꓮ ꓠꓯ ꓥꓪ ꓠꓬꓲ ꓥꓪ ꓢꓯꓼ ꓑꓶꓸ ꓓꓴ ꓕꓲ ꓪꓺꓼ ꓕꓱ ꓡꓱ ꓗꓷ ꓡꓰ ꓟ ꓙꓳˍ꓿ ꓕꓲ ꓪꓺꓼ ꓢꓯꓼ ꓙꓳˍ ꓕꓯ ꓥ ꓟꓲ ꓪꓴ-ꓢ ꓬꓲ ꓐꓯ ꓘꓶꓽ ꓔꓯ ꓣꓱꓽ ꓠꓹ ꓟ ꓕꓽ ꓟꓲ ꓡꓰ ꓝꓲ ꓡꓯ ꓥ꓿ ꓕꓲ ꓜꓶꓻ ꓡꓱꓸꓼ ꓣꓱꓽ ꓠꓬ ꓪꓴ-ꓢ ꓐꓯ ꓘꓶꓽ ꓔꓯ ꓖꓪꓽ ꓗꓴꓸ ꓢꓴ ꓬꓲ ꓡꓯ꓿ ꓪꓴ-ꓢ ꓐꓯ ꓘꓶꓽ ꓔꓯ ꓟꓯꓼ ꓶ ꓓꓴˍ ꓡꓰ ꓐꓰ ꓟꓯꓼ ꓶ ꓖꓪꓽ ꓓꓴˍ ꓡꓰ ꓐꓰ ꓠꓬ ꓖꓪꓽ ꓔ ꓓꓴ ꓬꓲ ꓡꓯ꓿ ꓣꓳ ꓐꓴ ꓞꓲꓼ ꓔꓯ ꓕꓽ ꓖꓪꓽ ꓓꓳ ꓡꓰ ꓝꓲ ꓥ꓿ ꓮꓽ ꓙꓵ ꓡꓱꓸꓼ ꓒ ꓐꓲ ꓒ ꓜꓲ ꓕꓱ ꓡꓱ ꓖꓪꓽ ꓔ ꓓꓴ ꓬꓲ ꓡꓯ꓿ ꓖꓳ ꓡꓱ ꓕꓯ ꓠꓬ ꓣꓳ ꓠꓬ ꓙꓲ-ꓢꓴ ꓢꓲ ꓤ ꓥ ꓢꓲ ꓠꓲ ꓮ ꓕꓯˍ ꓟꓲ ꓜꓻ ꓠꓬꓲ ꓫꓵꓽ ꓠꓬꓲ ꓓꓴ ꓐꓰ ꓧꓪꓸ ꓡꓰ ꓐ ꓡ ꓟ ꓢꓯꓼ ꓠꓬ ꓪꓴ-ꓢ ꓬꓲ ꓐꓯ ꓘꓶ ꓠꓬ ꓣꓳ ꓐꓱ ꓪꓴꓽ ꓔ ꓙ ꓓꓴ ꓥ꓿ ꓪꓴ-ꓢ ꓐꓯ ꓘꓶ ꓠꓬ ꓣꓳ ꓔꓯ ꓡꓳꓸ ꓙ ꓓꓴ ꓥ꓿ ꓪꓴ-ꓢ ꓐꓯ ꓘꓶ ꓠꓬ ꓣꓳ ꓔꓯ ꓔꓳꓹ ꓙ ꓓꓴ ꓥ ꓪ꓿ ꓓ-ꓪꓵ ꓖꓳ-ꓡꓲ-ꓬ ꓔꓯ ꓓꓶꓽ ꓡꓯꓽ ꓘꓳ ꓕꓯ ꓬꓲ ꓢꓯꓼ ꓗꓪ ꓐꓰ ꓟꓽ ꓥ ꓡꓯ꓿ ꓮꓸ ꓫꓵ ꓗꓪ ꓐꓰ ꓥ ꓠꓬꓲ ꓬꓰ-ꓢꓴ ꓟꓬ ꓑꓲꓸ ꓓꓴ ꓮ ꓡꓯ꓾ ꓥꓪ ꓠꓬꓲ ꓪꓴ-ꓢ ꓟꓬ ꓑꓶꓸ ꓓꓴ ꓠꓴ ꓔꓯ ꓡ ꓥ ꓐꓯˍ ꓟ꓿ ꓓ-ꓪꓵ ꓬꓲ ꓢꓯꓼ ꓪꓽ ꓟꓽ ꓙꓳ ꓤ ꓠꓱˍ ꓟꓯꓼ ꓡꓲ ꓢꓴ ꓡꓰ ꓟꓽ ꓥ꓿ ꓖꓳ ꓡꓱˍ ꓟꓲ ꓥꓪ ꓠꓬ ꓪꓴ-ꓢ ꓟꓬ ꓑꓶꓸ ꓓꓴ ꓡ ꓥ꓿ ꓬꓲ ꓔꓯ ꓗꓽ ꓙ ꓓꓴ꓾ ꓬꓲ ꓔꓯ ꓔ ꓙ ꓓꓴ꓾ ꓬꓲ ꓔꓯ ꓢꓯꓼ ꓪꓽ ꓕꓱ ꓟ ꓮꓽ ꓟ ꓗꓪ ꓐꓰ ꓡ꓾ ꓪꓴ-ꓢ ꓗꓪ ꓐꓰ ꓡ ꓫꓵꓽ ꓥ꓿ ꓖꓳ ꓟ ꓑꓶꓸ ꓓꓴ ꓠꓲꓹ ꓠꓵˍ ꓟ ꓮꓸ ꓬꓲꓼ ꓤ ꓝꓲ ꓠꓬꓲ ꓟꓽ ꓐꓳ꓿ ꓠꓬꓲꓸ ꓟꓲ ꓠꓲꓽ ꓪ ꓔꓲ ꓟꓸ ꓟꓲ ꓔꓯ ꓟꓳꓸ ꓣꓳ ꓢꓳ ꓖꓴ ꓟꓽ ꓓ꓿ ꓖꓳ ꓡꓱˍ ꓟꓲ ꓣꓳ ꓚꓬꓹ ꓟ ꓠꓬꓹ ꓫꓵꓽ ꓥ꓿ ꓠꓲꓽ ꓪ ꓔꓲ ꓠꓬ ꓮ ꓡꓲ ꓕꓲ ꓕꓳ ꓗꓪ ꓡꓳꓸ ꓠꓬꓲ ꓥ ꓟꓲ ꓣꓳ ꓔꓯ ꓐꓬ ꓡꓰ ꓠꓹ ꓟ꓾ ꓣꓳ ꓔꓯ ꓟꓶꓽ ꓡꓰ ꓠꓹ ꓟ꓾ ꓣꓳ ꓔꓯ ꓪꓴ-ꓢ ꓚꓱꓹ ꓗꓪ ꓐꓰ ꓧꓹ ꓙꓰ ꓠꓹ ꓟ ꓐꓱ ꓚꓳ ꓬꓲ ꓢꓪꓸ ꓒ ꓡꓰ ꓟꓲ ꓬꓰ ꓔꓬ ꓫꓵꓽ ꓥ ꓐꓷˍ꓿ ꓖꓳ ꓡꓱ ꓠꓬꓲ ꓣꓳ ꓥ ꓟꓲ ꓪꓴ-ꓢ ꓐꓯ ꓘꓶꓽ ꓗꓪ ꓠꓬꓲ ꓔ ꓢꓲ ꓧꓪꓸ ꓡꓰˍ ꓟ ꓥ ꓕꓯ ꓠꓽ ꓪꓴ-ꓢ ꓟꓲ ꓓꓳꓽ ꓣꓳ ꓠꓯꓸꓼ ꓗꓪ ꓐꓰ ꓓꓳ ꓡ ꓥꓳ꓿ ꓖꓳ ꓡꓱ ꓠꓬꓲ ꓣꓳ ꓠꓬ ꓙꓲ-ꓢꓴ ꓟꓯꓼ ꓤ ꓡꓰ ꓐꓰ ꓮꓸ ꓫꓵ ꓗꓪˍ ꓟꓲ ꓪꓴ-ꓢ ꓬꓲ ꓐꓯ ꓘꓶꓽ ꓔꓯ ꓟꓯꓼ ꓣꓱꓽ ꓓꓴ ꓕꓱ ꓟ ꓔꓯ ꓮ ꓕꓯˍ ꓟꓲ ꓖꓪꓽ ꓔ ꓡꓯ꓿ ꓕꓽ ꓡꓱꓸ ꓩꓴ ꓠꓴ ꓔꓯ ꓥꓪ ꓔꓯ ꓔ ꓙ ꓓꓴ ꓥ ꓐꓰ ꓢꓯꓼ ꓖꓶ ꓓꓴ ꓟꓸ ꓟꓲ ꓕꓱ ꓗꓪ ꓛꓲ ꓥꓳ ꓥ꓿ ꓮꓽ ꓙꓵ ꓢꓲ ꓕꓶꓸ ꓔꓳ ꓢꓲ ꓡꓯ ꓪꓽ ꓘꓴ ꓢꓯꓼ ꓠꓲ ꓥ꓿ ꓥꓪ ꓠꓲ ꓘꓳ ꓑꓱꓹ ꓠꓬꓲ ꓣꓳ ꓠꓴ ꓣꓳ ꓬꓲ ꓟꓶ ꓕꓳ ꓤ ꓬꓲ ꓟꓽ ꓢꓷ ꓪꓽ ꓘꓴ ꓥꓳ ꓥ꓿ ꓐꓹ ꓐ ꓪꓴ-ꓢꓺꓳ꓾ ꓠꓴ ꓐꓯ ꓘꓶꓽ ꓕꓲ ꓗ ꓕꓲ ꓘꓶꓽ ꓤ ꓖꓳ ꓐꓳ ꓔ ꓐꓳ ꓡꓱꓹ ꓔꓳ ꓡꓯꓽ ꓘꓳˍ ꓟ ꓠꓬ ꓥꓪ ꓠꓴꓽ ꓦ ꓗꓪ ꓡꓯꓽ ꓫꓵ ꓪꓴꓽ ꓡ ꓠꓹ ꓟ ꓐꓱ ꓶ ꓥꓳ꓿ ꓠꓬꓲꓸ ꓟꓲ ꓠꓴ ꓐꓯ ꓘꓶꓽ ꓕꓱ ꓟ ꓢꓳ ꓟꓶˍ ꓕꓯ ꓥꓪ ꓠꓴꓽ ꓔꓯ ꓡꓯꓽ ꓫꓵ ꓧꓪꓸ ꓛꓲ ꓡ ꓝꓲ ꓡꓯ꓿ ꓥꓪ ꓠꓴꓽ ꓧꓪꓸ ꓛꓲ ꓟꓽ ꓡꓳꓹ ꓟ ꓗꓪ ꓡꓯꓽ ꓫꓵ ꓧꓪꓸ ꓛꓲ ꓡ ꓝꓲ ꓡꓯ꓿ ꓠꓴ ꓐꓯ ꓘꓶꓽ ꓠꓬ ꓥꓪ ꓠꓴꓽ ꓜꓶꓻ ꓗꓪ ꓕꓲ ꓜꓶꓻ ꓡꓱꓸ ꓣꓱꓽ ꓓꓴ ꓥꓳ ꓐꓰ ꓮ ꓕꓯˍ ꓟꓲ ꓥꓪ ꓠꓴꓽ ꓓꓵꓽ ꓙꓽ ꓢꓪꓸ ꓢꓲ ꓓꓵꓽ ꓙꓽ ꓞꓷꓹ ꓐ ꓡ ꓝꓲ꓿ ꓠꓴ ꓐꓯ ꓘꓶꓽ ꓢꓳ ꓟꓶ ꓢꓴ ꓔꓯ ꓡꓯꓽ ꓫꓵ ꓦ ꓗꓪ ꓢꓷꓸ ꓡ ꓝꓲ꓾ ꓦ ꓗꓪ ꓡꓯꓽ ꓫꓵ ꓬꓲ ꓢꓶꓽ ꓓꓱꓼ ꓓꓳ ꓡ ꓝꓲ꓿ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿